ꓮꓽ ꓙꓵ ꓢꓴ ꓕꓯꓽ ꓢꓲ ꓗꓪ ꓪꓴ-ꓢ ꓣꓱꓽ ꓛꓰ ꓐꓰ ꓢꓲ ꓡꓲ ꓟ ꓘꓳ ꓣꓴ ꓟꓶ ꓡꓰ ꓝꓲ꓿ ꓠꓬꓲ ꓟꓲ ꓔꓲ ꓗꓪ ꓬꓲ ꓙꓱꓽ ꓤ ꓮꓸ ꓫꓵ ꓫꓵ ꓐꓲ ꓫꓴꓽ ꓦ ꓓꓴ ꓟ ꓔꓯ ꓡꓳꓸ ꓠꓬ ꓕꓯ ꓠꓬꓲ ꓗꓪ ꓬꓲ ꓚꓳ ꓟꓶ ꓟ ꓕꓲ ꓟ ꓙꓳ ꓢꓲ ꓠꓲꓹ ꓗꓪ ꓙꓳ ꓕꓲ ꓡꓰ ꓬꓰ ꓗꓪ ꓟꓶ ꓤ ꓡꓰ ꓐꓰ ꓠꓲ ꓕꓲ ꓛꓱ ꓩꓴ ꓡ ꓐꓷ꓿ ꓕꓲ ꓟ ꓛꓱ ꓡ ꓟ ꓮꓸ ꓫꓵ ꓟꓸ ꓟꓲ ꓥ ꓐꓯ ꓕꓯ ꓠꓬ ꓬꓳ-ꓦ ꯊꓳ ꓶ 1 ꓕꓱ 14 ꓝꓲꓸ ꓗꓪ ꓐꓯ ꓕꓯ ꓪꓴ-ꓢ ꓐꓯ ꓘꓶ ꓠꓬ ꓧꓪꓽ ꓖꓳ ꓓꓱ ꓒꓬꓱꓼ ꓡꓳ ꓐꓯˍ ꓟ꓾ ꓬꓰ-ꓢꓴ ꓙꓲ-ꓢꓴ ꓠꓬ ꓣꓳꓽ ꓡꓰ ꓐꓰ ꓫꓵꓽ ꓙꓳ ꓧꓪꓽ ꓙꓳ ꓢꓴ ꓧꓪꓽ ꓖꓳ ꓓꓱ ꓒꓬꓱꓼ ꓡꓳ ꓐꓯˍ ꓟ ꓬꓲ ꓔꓯ ꓓꓴˍ ꓟꓲ ꓔꓯ ꓬꓯꓼ ꓓꓴ ꓟ ꓥ ꓪ꓿ ꓕꓱ ꓟ ꓠꓯꓸꓼ ꓗꓪ ꓡꓳꓸ ꓠꓬ ꓕꓯ ꓒꓴ ꓡꓲ ꓗꓹ ꓟ ꓠꓬ ꓗꓹ ꓛꓲˍ ꓟ ꓶꓼ ꓓꓳ ꓫꓱꓹ ꓓꓳ ꓥ ꓡꓳ꓿ ꓮ ꓡꓲꓳ ꓐꓯ ꓠꓬ ꓬꓲ-ꓩꓴ-ꓢꓳ 2 ꓕꓱ 8 ꓝꓲꓸ 9 ꓝꓲꓸ ꓗꓪ ꓡꓳꓸ ꓠꓬ ꓕꓯ ꓢꓯꓼ ꓟꓬ ꓝꓸ ꓟꓶˍ ꓟ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓠꓴ ꓪꓽ ꓔꓯ ꓖꓶ ꓡ ꓟ ꓪꓴ-ꓢ ꓬꓲ ꓣꓱꓽ ꓛꓰ ꓓꓽ ꓟ ꓥ ꓐꓰ ꓐꓯ ꓖꓶ ꓡꓺꓳ꓿ ꓳꓸ ꓟ ꓠꓬ ꓶꓼ ꓓꓳ ꓫꓱꓹ ꓓꓳ ꓔꓯ ꓬꓲ ꓔꓯ ꓓꓴ ꓥ꓿ ꓶꓼ ꓓꓳ ꓫꓱꓹ ꓓꓳ ꓘꓳ ꓣꓴ ꓕꓯ ꓠꓬ ꓠꓲꓹ ꓛꓵꓼ ꓟ ꓓꓵꓽ ꓡ ꓪ꓿ ꓬꓲ ꓠꓲꓹ ꓛꓵꓼ ꓟ ꓓꓵꓽ ꓡ ꓕꓯ ꓠꓬ ꓠꓲꓹ ꓛꓵꓼ ꓗ ꓡ ꓕꓯ ꓠꓬ ꓢꓯꓼ ꓟꓬ ꓙꓳˍ ꓟ ꓢꓯꓸ ꓔꓬ ꓟ ꓬꓲ ꓟꓸ ꓟꓲ ꓥ꓿ ꓢꓲ ꓛꓬ ꓠꓲꓹ ꓛꓵꓼ ꓛꓵꓼ ꓠꓴ ꓡ ꓬꓲ ꓙꓳ ꓬꓲ ꓧꓸ ꓡ ꓫꓵ ꓫꓵ ꓗ ꓬꓰ ꓥꓳ ꓐꓯ ꓠꓲ ꓫꓵꓻ ꓖꓳ ꓡꓱ ꓥ ꓟꓲ ꓠꓲꓹ ꓛꓵꓼ ꓗ ꓡ ꓕꓯ ꓠꓽ ꓠꓲ ꓢꓯꓸ ꓔ ꓟ ꓢꓯꓼ ꓟꓬ ꓙꓳˍ ꓟ ꓬꓰ-ꓢꓴ ꓙꓲ-ꓢꓴ ꓶꓼ ꓓꓳ ꓫꓱꓹ ꓓꓳ ꓔꓯꓹ ꓖꓶ ꓡ ꓟ ꓑꓶꓸ ꓓꓴ ꓬꓲ ꓐꓯ ꓘꓶꓽ ꓔꓯ ꓙꓵꓻ ꓢꓲ ꓘꓳ ꓣꓴ ꓢꓴ ꓠꓬ ꓢꓯꓼ ꓟꓬ ꓝꓸ ꓟꓶˍ ꓟ ꓟꓸ ꓟꓲ ꓔꓯ ꓬꓲ ꓖꓴ ꓬꓯꓼ ꓟ ꓖꓳ ꓡꓱ ꓖꓳ ꓫꓵꓽ ꓥ ꓪ꓿ ꓖꓳ ꓡꓱ ꓥ ꓟꓲ ꓝꓮꓲ ꓕꓲ ꓫꓵꓽ ꓙꓳˍ ꓟ ꓠꓽ ꓠꓲ ꓫꓵꓽ ꓫꓵꓻ ꓗꓪ ꓢꓲꓽ ꓡꓰ ꓔ ꓟ ꓙꓳˍ ꓥꓳ꓿ ꓫꓵꓽ ꓫꓵꓻ ꓟ ꓠꓬ ꓐꓯ ꓟꓴ ꓘꓶꓽˍ ꓟ ꓬꓲ ꓟꓸ ꓟꓲ ꓥ ꓡꓳ꓿ ꓮ ꓡꓲꓳ ꓐꓯ ꓠꓬ ꓫꓵꓽ ꓧꓳꓸ ꓡꓰˍ ꓟ ꓠꓬ ꓢꓯꓼ ꓟꓬ ꓖꓴ ꓡꓰˍ ꓟ ꓡꓰ ꓐꓰ ꓗꓹ꓿ ꓐꓯ ꓟꓴ ꓘꓶꓽˍ ꓟ ꓪꓴ-ꓢ ꓬꓰˍ ꓐꓰ ꓬꓰ-ꓢꓴ ꓔꓯ ꓙꓵꓻ ꓢꓴ ꓠꓬ ꓢꓯꓼ ꓟꓬ ꓙꓳ꓾ ꓟꓽ ꓙꓵꓻ ꓢꓴ ꓠꓬ ꓐꓯ ꓟꓴ ꓘꓶꓽˍ ꓟ ꓫꓵꓽ ꓫꓵꓻ ꓟ ꓡꓻ ꓢꓲꓽ ꓥꓳ ꓐꓯˍ ꓟ ꓬꓲ ꓗꓪ ꓐꓲ ꓫꓬꓹ ꓢꓴ ꓐꓴ ꓠꓲ ꓥ ꓟꓲ ꓬꓲ ꓟꓸ ꓟꓲ ꓙꓳ ꓙꓳˍ ꓐꓰ ꓕꓱ ꓡꓱ ꓫꓬꓹ ꓔ ꓟ ꓔꓯ ꓟꓳꓻˍ ꓥ꓿ ꓖꓳ ꓡꓱ ꓥ ꓟꓲ ꓠꓬꓲꓸ ꓟꓲ ꓕꓱ ꓡꓱ ꓙꓵꓹ ꓗꓪ ꓬꓰ-ꓢꓴ ꓙꓲ-ꓢꓴ ꓚꓬꓴ ꓢꓲ ꓒꓽ ꓟꓲ ꓠꓯ ꓗꓪ ꓦꓵꓻ ꓡ ꓟ ꓟꓸ ꓟꓲ ꓟ ꓠꓽ ꓮ ꓔꓲꓸ ꓤ ꓛꓬꓻ ꓦ ꓢꓲꓽ ꓢꓲ ꓠꓲ ꓮ ꓟꓶ ꓣꓳ ꓙꓻ ꓡꓯꓽ ꓘꓳ ꓠꓲꓹ ꓫꓸ ꓟ ꓠꓬ ꓘꓳ ꓫꓵꓼ ꓔꓯ ꓟꓳꓸ ꓓꓵꓽ ꓙꓽˍ ꓟ ꓟꓲ ꓑ ꓕꓲ ꓗꓪ ꓫꓸ ꓟ ꓑꓶꓸ ꓓꓴ ꓙꓵꓻ ꓡꓵꓸ ꓙꓵꓻ ꓫꓵꓼ ꓧꓳꓽ ꓐꓰ ꓟꓸ ꓟꓲ ꓪꓴꓸ ꓓꓵ ꓗꓪ ꓕꓱ ꓡꓱ ꓗꓷ ꓢꓲ ꓠꓲ ꓙꓻ ꓡꓯꓽ ꓘꓳ ꓓꓴ ꓥ꓿ ꓡꓴꓽ ꓘꓹ 5 ꓕꓱ 37 ꓝꓲꓸ ꓗꓪ꓾ ꓡꓴꓽ ꓘꓹ ꓕꓳ ꓶ 5 ꓕꓱ 37 ꓝꓲꓸ ꓗꓪ ꓕꓱ ꓡꓱ ꓐꓳ ꓔ ꓡꓳ꓿ ꓝꓮꓲ ꓛꓱꓼ ꓡꓱꓼ ꓙꓵꓻ ꓫꓵꓼ ꓠꓬ ꓧꓪꓽ ꓙꓲ ꓡꓵꓸ ꓐꓰꓽ ꓗꓪ ꓗꓷ ꓢꓴ ꓟꓽ ꓙꓳ꓿ ꓖꓳ ꓡꓱ ꓬꓰ ꓠꓬ ꓛꓱꓼ ꓡꓱꓼ ꓙꓵꓻ ꓫꓵꓼ ꓡꓰ ꓧꓪꓽ ꓙꓲ ꓡꓵꓸ ꓔꓯ ꓐꓶꓽ ꓡꓰ ꓝꓲ ꓢꓲ ꓛꓱꓼ ꓡꓱꓼ ꓙꓲˍ ꓟꓲ ꓧꓳꓸ ꓡꓰˍ ꓥꓳ꓿ ꓧꓪꓽ ꓙꓲ ꓡꓵꓸ ꓡꓵˍ ꓟꓲ ꓐꓬ ꓡꓰˍ ꓥꓳ꓿ ꓖꓳ ꓡꓱ ꓠꓬꓲ ꓛꓱꓼ ꓡꓱꓼ ꓙꓲ ꓫꓵꓽ ꓠꓬ ꓧꓪꓽ ꓙꓲ ꓡꓵꓸ ꓫꓵꓽ ꓗꓪ ꓗꓶ ꓠ ꓗꓹ ꓡꓳ꓿ ꓠꓬꓲꓸ ꓟꓲ ꓙꓲ ꓡꓵꓸ ꓫꓵꓽ ꓗꓪ ꓠꓬ ꓛꓱꓼ ꓡꓱꓼ ꓙꓲ ꓬꓲ ꓫꓵꓽ ꓗꓷ ꓟꓯꓹ ꓟ ꓟꓸ ꓟꓲ ꓗꓪ ꓐꓰ ꓙꓻ ꓡꓯꓽ ꓘꓳˍ ꓕꓯ ꓮꓽ ꓠꓱ ꓗꓪ ꓟ ꓡ ꓞꓳ ꓐꓴ ꓠꓬ ꓮꓽ ꓘꓶꓸ ꓙꓽ ꓜꓲꓼ ꓥ꓿ ꓠꓬꓲꓸ ꓟꓲ ꓣꓳ ꓠꓬ ꓙꓽ ꓜꓲꓼ ꓟꓽ ꓐ ꓡ꓿ ꓣꓳ ꓔꓯ ꓠꓬ ꓪꓲꓸ ꓗ ꓙꓳ ꓮꓸ ꓫꓵ ꓮꓸ ꓫꓵ ꓬꓲ ꓗꓷ ꓕꓴꓽ ꓙꓳˍ ꓥ꓿ ꓪꓲꓸ ꓗ ꓤ ꓮꓸ ꓙꓬ ꓗꓷ ꓓꓴ ꓧꓪꓽ ꓞꓲ ꓗꓷ ꓓꓴ ꓙꓳˍ꓿ ꓮꓽ ꓠꓱ ꓬꓰ-ꓢꓴ ꓦꓬꓼ ꓠꓬꓲ ꓗꓪ ꓠꓬ ꓬꓲ ꓗ ꓫꓬꓹ ꓟꓽ ꓗꓴꓸ ꓧꓪꓽ ꓙꓲ ꓟ ꓮ ꓣꓳ ꓟ ꓬꓲ ꓙꓲ ꓟ ꓡꓵꓸ ꓢꓲ ꓠꓲ ꓬꓲ ꓟꓷꓽ ꓠꓷꓹ ꓟ ꓗꓪ ꓕꓱ ꓡꓱ ꓕꓵꓼ ꓩꓴ ꓢꓲ ꓠꓲ ꓬꓲ ꓡꓯꓼ ꓒꓯꓹ ꓛꓲ ꓒꓯꓹ ꓗꓪ ꓧꓶꓹ ꓢꓲ ꓠꓲ ꓮꓸ ꓙꓬ ꓪꓴꓸ ꓗꓪ ꓗꓷ ꓧꓪꓽ ꓞꓷꓹ ꓖꓴ ꓗꓪ ꓗꓷ ꓧꓪꓽ ꓙꓲ ꓡꓵꓸ ꓐꓯˍ ꓟ ꓠꓬ ꓪꓴꓸ ꓡꓰ ꓗꓷ ꓢꓲ ꓠꓲ ꓮꓸ ꓟꓴꓽ ꓓꓯꓽ ꓢ ꓚꓰꓼ ꓙꓳˍ ꓢꓲ ꓠꓲ ꓟꓯꓼ ꓛꓳ ꓫꓵꓽ ꓥ ꓪ꓿ ꓮꓸ ꓙꓬ ꓓꓳ ꓓꓴ ꓖꓳ ꓗꓪ ꓟꓯꓼ ꓛꓳˍ ꓥꓳ꓿ ꓕꓱ ꓟ ꓠꓬ ꓧꓪꓽ ꓙꓲ ꓡꓵꓸ ꓐꓯˍ ꓟ ꓠꓬ ꓗꓷ ꓓꓴ ꓧꓪꓽ ꓞꓷꓹ ꓗꓷ ꓓꓴ ꓮꓸ ꓙꓬ ꓗꓷ ꓓꓴ ꓥ ꓐꓷ ꓐꓰ ꓢꓷꓸ ꓪ ꓓꓻ꓿ ꓕꓱ ꓡꓱ ꓥ ꓕꓯ ꓧꓪꓽ ꓙꓲ ꓡꓵꓸ ꓟ ꓬꓲ ꓐꓲꓽ ꓗꓷ ꓬꓰ ꓥꓳ ꓐꓯ ꓠꓬ ꓛꓱꓼ ꓡꓱꓼ ꓙꓲ ꓟ ꓬꓲ ꓐꓲꓽ ꓟ ꓗꓷ ꓪꓴꓸ ꓕꓽ ꓠꓬ ꓪꓽ ꓡꓰ ꓥ ꓙꓳ꓿ ꓧꓪꓽ ꓙꓲ ꓡꓵꓸ ꓫꓵꓽ ꓠꓬꓲꓸ ꓟꓲ ꓢꓲ ꓫꓬꓹ ꓓꓳꓻ ꓓꓴ ꓟ ꓔꓯ ꓠꓬ ꓛꓱꓼ ꓡꓱꓼ ꓙꓲ ꓫꓵꓽ ꓟ ꓔꓯ ꓗꓷ ꓠ ꓔ ꓥ ꓙꓳ꓿ ꓪꓴꓸ ꓕꓽ ꓢꓲ ꓬꓲ ꓢꓯꓼ ꓟ ꓪꓽ ꓡꓯꓽ ꓘꓳ ꓢꓲ ꓠꓲ ꓕꓶꓻ ꓡꓰ ꓥ ꓐꓰ ꓢꓲꓽ ꓫꓬ ꓕꓳ ꓶ ꓗꓪ ꓬꓰ-ꓢꓴ ꓡꓰ ꓔꓯ ꓥꓳꓽ ꓕꓱ ꓡꓱ ꓟꓸ ꓩꓴ ꓡ ꓐꓷ꓿ ꓖꓳ ꓡꓱ ꓥ ꓟ ꓑꓶꓸ ꓓꓴ ꓔꓯ ꓗꓪ ꓙꓲ ꓡꓵꓸ ꓙꓲ ꓫꓵꓽ ꓧꓳꓽ ꓐꓯˍ ꓟ ꓗꓪ ꓐꓰ ꓙꓻ ꓡꓯꓽ ꓘꓳ ꓕꓯ ꓙꓲ ꓡꓵꓸ ꓬꓲ ꓫꓵꓼ ꓗꓪ ꓠꓬ ꓬꓲ ꓙꓲ ꓫꓵꓼ ꓟ ꓥ ꓟꓲ ꓬꓲ ꓫꓵꓼ ꓟ ꓧꓳꓽ ꓐꓯˍ ꓟ ꓗꓪ ꓐꓰ ꓬꓲ ꓪꓴꓸ ꓕꓲ ꓘꓶꓽ ꓠꓬ ꓙꓲ ꓡꓵꓸ ꓙꓲ ꓫꓵꓼ ꓧꓳꓽ ꓢꓴ ꓔꓯ ꓟꓳꓸ ꓙꓻ ꓡꓯꓽ ꓘꓳ ꓙꓰˍ ꓥꓳ꓿ ꓬꓲ-ꓡꓲ-ꓫꓸ ꓕꓲ ꓪ ꓔꓲ 19 ꓕꓱ꓾ ꓕꓲ ꓪ ꓔꓲ 19 ꓕꓱ ꓗꓪ 19 ꓝꓲꓸ 21 ꓝꓲꓸ ꓗꓪ ꓕꓱ ꓡꓱ ꓐꓳ ꓔ ꓡꓳ꓿ 19 ꓕꓱ 19꓾ ꓖꓳ ꓡꓱ ꓠꓬꓲ ꓬꓲ-ꓡꓲ-ꓬ ꓖꓳ ꓗꓪ ꓐꓰ ꓙꓰ ꓗꓸ ꓠꓬ ꓫ-ꓩ-ꓕꓲ ꓬꓲ ꓤ ꓬꓲ-ꓡꓲ-ꓫꓸ ꓔꓯ ꓧꓪ ꓟꓶ ꓡꓰꓳ꓿ ꓬꓲ ꓟꓲꓽ ꓕꓯ ꓗꓪ ꓮꓸ ꓠꓬꓲꓽ 12 ꓝꓱꓺ ꓡꓰ ꓦ ꓟꓲ ꓟꓽ ꓔꓬ ꓡꓳ꓿ ꓬꓲ ꓚꓲꓸ ꓛꓬ ꓠꓬ 12 ꓝꓱꓺ ꓕꓲ ꓝꓱꓺ ꓟ ꓔꓯ ꓖꓼ ꓔꓬ ꓡꓳ꓿ ꓖꓳ ꓕꓯ ꓬꓲ-ꓡꓲ-ꓬ ꓡꓰ ꓬꓲ-ꓡꓲ-ꓫꓸ ꓒ ꓕꓲ ꓗꓪ ꓗꓳꓸ ꓙꓰ ꓢꓲ ꓬꓲ ꓐꓵ ꓞꓶꓽ ꓐ ꓢ ꓬꓲ-ꓡꓲ-ꓫꓸ ꓔꓯ ꓡꓳ ꓪꓸ ꓖꓶˍ ꓡꓳ꓿ ꓖꓳ ꓕꓯ ꓬꓲ-ꓡꓲ-ꓫꓸ ꓠꓬ ꓬꓲ ꓮꓸ ꓠꓬꓲꓽ ꓖꓳ ꓕꓲ ꓝꓱꓺ ꓟ ꓔꓯ ꓗꓶ ꓔ ꓬꓰ ꓢꓲ ꓬꓲ-ꓡꓲ-ꓬ ꓗꓸ ꓠꓯꓸ ꓔꓷꓹ ꓙꓰ ꓢꓲ ꓥꓪ ꓐꓹ ꓐ ꓟꓹ ꓟ ꓔꓯ ꓐꓳ ꓖꓶ ꓬꓰ ꓝꓲ ꓢꓲꓽ ꓡꓯ ꓖꓳ ꓗꓸ ꓠꓯꓸ ꓥꓪ ꓠꓬ ꓠꓴ ꓔꓯ ꓛꓳ ꓙꓰˍ ꓥꓳ ꓐꓯˍ ꓡꓳ꓿ ꓖꓳ ꓕꓯ ꓬꓲ-ꓡꓲ-ꓬ ꓡꓰ ꓬꓰ ꓙꓰ꓾ ꓥꓪ ꓠꓴ ꓔꓯ ꓮꓸ ꓫꓵ ꓬꓰ ꓖꓶ ꓗꓷˍ ꓡ ꓐꓯˍ ꓡꓳ꓿ ꓐꓯ ꓠꓲꓹ ꓫꓵˍ ꓟ ꓠꓬ ꓬꓲ-ꓡꓲ-ꓫꓸ ꓠꓬ ꓮꓸ ꓠꓬꓲꓽ ꓞꓲ ꓠꓬꓲꓽ ꓝꓱ ꓟꓽ ꓔꓬ ꓥ ꓙꓳ꓿ ꓚꓳ ꓑꓸ ꓚꓳ ꓟ ꓖꓶ ꓮꓽ ꓟꓬꓹ ꓙꓳ ꓫꓵꓽ ꓕꓲ ꓣꓳ ꓐꓷ꓿ ꓞꓲ ꓠꓬꓲꓽ ꓝꓱ ꓥ ꓕꓯ ꓠꓬ ꓬꓲ ꓠꓽ ꓠꓲ ꓬꓲ-ꓡꓲ-ꓫꓸ ꓠꓽ ꓠꓲ ꓞꓲ ꓠꓬꓲꓽ ꓝꓱ ꓐꓯ ꓕꓲ ꓝꓱ ꓟ ꓔꓯ ꓬꓲ ꓠꓲ ꓟꓽ ꓔꓬ ꓥ ꓙꓳ꓿ ꓕꓲ ꓝꓱ ꓠꓬꓲꓽ ꓝꓱ ꓢ ꓝꓱ ꓡꓲ ꓝꓱ ꓥꓪ ꓝꓱ ꓟꓵꓽ ꓓꓵ ꓓꓵ ꓮ ꓔꓯꓹ ꓪꓳ ꓫꓵꓽ ꓞꓳ ꓤ ꓟꓽ ꓥ꓿ ꓬꓲ-ꓡꓲ-ꓫꓸ ꓕꓱ ꓟ ꓖꓶ ꓠꓲ ꓦ ꓦ ꓪꓳ ꓫꓵꓽ ꓟꓽ ꓥ ꓪꓳ ꓫꓵꓽ ꓐꓷ꓿ ꓟꓲꓽ ꓬꓲꓻ ꓒ ꓓꓽ ꓟ ꓙꓳ ꓒ ꓓꓽ ꓟ ꓦ ꓟꓲ ꓡꓰ ꓠꓲ ꓮꓸ ꓠꓬꓲꓽ ꓞꓲ ꓠꓬꓲꓽ ꓝꓱ ꓠꓲ ꓟꓽ ꓠ ꓔꓳꓸ ꓫꓵꓽ ꓕꓲ ꓟꓲꓽ ꓟ ꓪꓴꓸ ꓡꓰ ꓙꓳ꓿ ꓖꓳ ꓡꓱ ꓥ ꓟꓲ ꓬꓲ-ꓡꓲ-ꓬ ꓖꓳ ꓗꓪ ꓛꓲ ꓡ ꓕꓯ ꓬꓲ ꓐꓴ ꓞꓶꓽ ꓟ ꓡꓱꓸ ꓪꓴꓽ ꓢꓲ ꓖꓪ ꓬꓲ-ꓡꓲ-ꓫꓸ ꓔꓯ ꓡꓳ ꓩꓴ ꓡ ꓪ꓿ ꓬꓲ-ꓡꓲ-ꓫꓸ ꓔꓯ ꓡꓳ ꓩꓴ ꓡ ꓕꓯ ꓫꓸ ꓖꓶ ꓖꓶˍ ꓟ ꓡꓰ ꓐꓰ ꓕꓲ ꓡꓰ ꓙꓳ ꓖꓶ ꓝꓴ ꓡꓰ ꓪ꓿ ꓖꓶ ꓝꓴ ꓡꓰ ꓕꓯ ꓮ ꓥ ꓠꓴ ꓔꓯ ꓓꓰꓽˍ ꓠꓲ ꓥ ꓠꓴ ꓮꓽ ꓐꓽˍ ꓟ ꓔꓯ ꓐꓳꓼ ꓦꓲ ꓢꓯꓼ ꓠꓲ ꓒꓵꓽ ꓗ ꓬꓰ ꓦꓲ ꓢꓯꓼ ꓠꓲ ꓪꓴꓸ ꓕꓽ ꓠꓴ ꓗꓸ ꓠꓯꓸ ꓛꓳ ꓬꓰˍ ꓥꓳ ꓐꓰ ꓐꓯ ꓖꓶ ꓗꓷꓳ꓿ ꓥ ꓡꓳ꓿ ꓬꓲ-ꓡꓲ-ꓫꓸ ꓡꓰ ꓡꓵ ꓧꓪꓽ ꓙꓲ ꓡꓵ ꓬꓲ ꓡꓵ ꓟ ꓗꓪ ꓛꓱꓼ ꓡꓱꓼ ꓙꓲ ꓬꓲ ꓡꓵ ꓟ ꓠꓬ ꓦ ꓟꓲ ꓟꓽ ꓥꓳꓽ ꓟ ꓥꓳ꓿ ꓮꓸ ꓠꓬꓲꓽ ꓞꓲ ꓞꓲ ꓠꓬꓲꓽ ꓝꓱ ꓟꓽ ꓥꓳꓽ ꓟ ꓕꓲ ꓠꓬꓲ ꓡꓰ ꓕꓲ ꓠꓬꓲ ꓕꓲ ꓘꓳꓼ ꓡꓰ ꓕꓲ ꓘꓳꓼ ꓖꓳ ꓡꓱ ꓟꓲꓽ ꓣꓵˍ ꓢꓲ ꓠꓲ ꓢꓯꓸ ꓔꓬ ꓙꓳ ꓔꓬ ꓫꓵꓽ ꓥ ꓪ꓿ ꓖꓳ ꓡꓱ ꓥ ꓟꓲ ꓬꓲ-ꓡꓲ-ꓬ ꓖꓳ ꓗꓪ ꓔꓳꓹ ꓜꓳꓽ ꓡ ꓕꓯ ꓬꓲ ꓐꓵ ꓞꓶꓽ ꓟ ꓡꓵꓸ ꓩꓴ ꓡ ꓢꓲ ꓬꓲ-ꓡꓲ-ꓫꓸ ꓔꓯ ꓖꓶ ꓗꓪ ꓡ ꓕꓽ ꓡꓯꓹ ꓮ ꓟꓶ ꓠꓽ ꓠꓲ ꓥꓪ ꓗꓸ ꓠꓯꓸ ꓛꓳ ꓡꓯ ꓠꓴ ꓧꓪꓽ ꓙꓲ ꓡꓵꓸ ꓡꓵ ꓟ ꓠꓽ ꓩꓴ ꓛꓱꓼ ꓡꓱꓼ ꓙꓲ ꓫꓵꓽ ꓟ ꓟꓲꓽ ꓟ ꓬꓰ ꓙꓰ ꓡꓯ ꓐꓯ ꓡ ꓕꓽ ꓬꓲ ꓡꓰ ꓪꓴꓸ ꓡ ꓪ꓿ ꓪꓴꓸ ꓡ ꓕꓽ ꓠꓬ ꓠꓲ ꓖꓳ ꓗꓪ ꓚꓳꓸ ꓠꓬ ꓬꓲ-ꓡꓲ-ꓬ ꓗꓸ ꓠꓯꓸ ꓖꓼ ꓙꓰ ꓓꓴ ꓟ ꓥꓳ꓿ ꓬꓲ-ꓡꓲ-ꓫꓸ ꓠꓬ ꓮ ꓠꓬ ꓘꓳꓼ ꓖꓼˍ ꓟ ꓖꓶ ꓢꓲꓽ ꓫꓬ ꓕꓳ ꓶ ꓠꓽ ꓟꓽ ꓐꓯ ꓕ꓿ ꓖꓳ ꓡꓱ ꓥ ꓟꓲ ꓖꓳ ꓡꓱ ꓖꓼ ꓠꓲ ꓖꓳ ꓡꓱ ꓖꓼ ꓕꓽ ꓞꓳ ꓟꓳꓽ ꓟ ꓬꓲ-ꓡꓲ-ꓬ ꓞꓳ ꓟꓳꓽ ꓥꓳ ꓢꓯ꓾ ꓬꓲ-ꓡꓲ-ꓫꓸ ꓤ ꓖꓴ ꓡꓯꓸ ꓤ ꓥꓳ ꓢꓯ꓿ ꓕꓱ ꓡꓱ ꓖꓼ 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 ꓠꓬꓹ ꓕꓽ ꓠꓽ ꓠꓲ ꓪꓴ-ꓢ ꓠꓲ ꓞꓳ ꓟꓳꓽ ꓒ ꓟ ꓔꓯ ꓧꓳꓽ ꓔꓯꓹ ꓓꓴ ꓬꓰ ꓪ ꓙꓳ꓿ ꓬꓲ-ꓡꓲ-ꓬ ꓔꓯ ꓛꓵꓽ ꓔꓯꓹ ꓓꓴ ꓬꓰ ꓪ꓿ ꓖꓳ ꓡꓱ ꓕꓯ ꓬꓲ-ꓡꓲ-ꓫꓸ ꓔꓯ ꓐꓯ ꓖꓶˍ ꓟ ꓠꓬ ꓥꓪ ꓔꓯ ꓪꓴ-ꓢ ꓠꓲ ꓖꓳ ꓗꓪ ꓡꓯꓼ ꓐꓯ ꓥ꓾ ꓠꓬꓲ ꓗꓪ ꓡꓯꓼ ꓐꓯ ꓥ ꓐꓯ ꓥ ꓟꓲ ꓬꓲ-ꓡꓲ-ꓫꓸ ꓕꓱ ꓟ ꓠꓬ ꓬꓲ-ꓡꓲ-ꓬ ꓔꓯ ꓟꓽ ꓩꓴ ꓗꓷ ꓖꓼ ꓞꓳꓹ ꓓꓳˍ ꓪ꓿ ꓖꓼ ꓞꓳꓹ ꓓꓳˍ ꓟ ꓑꓶꓸ ꓓꓴ ꓮꓸ ꓗꓪ ꓙꓰ ꓐꓯ ꓖꓶ ꓖꓼ ꓫꓬꓼ ꓡꓯ ꓖꓳ ꓟ ꓧꓪꓽ ꓙꓲ ꓡꓵꓸ ꓬꓲ ꓫꓵꓼ ꓟ ꓗꓷ ꓟ ꓑꓶꓸ ꓓꓴ ꓪꓴ-ꓢ ꓟꓲꓽ ꓟ ꓗꓪ ꓣꓱꓽ ꓙ ꓟ ꓗꓪ ꓟꓷꓽ ꓠꓷꓹ ꓝꓸ ꓟ ꓟꓲꓽ ꓗꓪ ꓕꓱ ꓡꓱ ꓮꓽ ꓘꓶꓸ ꓢꓯꓼ ꓕꓵꓼ ꓫꓵꓽ ꓡꓯꓼ ꓟꓲꓹ ꓟꓽ ꓫꓳ ꓫꓵꓽ ꓬꓲ-ꓡꓲ-ꓫꓸ ꓕꓲ ꓣꓳ ꓥ ꓐꓷ꓿ ꓕꓱ ꓡꓱ ꓗꓷ ꓡꓰ ꓕꓽ ꓠꓴ ꓕꓲ ꓠꓬ ꓔꓲ ꓖꓼ ꓫꓵꓽ ꓠꓽ ꓠꓲ ꓗꓷ ꓠꓴ ꓠꓵꓽ ꓟ ꓮꓸ ꓫꓵ ꓐꓯ ꓖꓶ ꓓꓰꓽ ꓡꓰ ꓬꓲ ꓙꓲꓽ ꓟ ꓖꓴ ꓡ ꓓꓴ ꓬꓰ ꓪ ꓕꓱ ꓡꓱ ꓐꓯꓳ꓿ ꓮ ꓠꓯ ꓟꓸ ꓒꓳ ꓠꓴ ꓠꓯꓸꓼ ꓗꓪ ꓙꓳˍ ꓟ ꓪꓴ-ꓢ ꓪꓽ ꓠꓬꓲˍ ꓟ ꓓꓵꓽ ꓙꓽ ꓟꓶ ꓓꓴ ꓢꓷꓸ ꓡꓰ ꓓꓴ ꓙꓳˍ ꓟ ꓕꓯꓽ ꓢꓲ ꓗꓪ ꓠꓬꓲꓸ ꓝꓸ ꓥꓪ ꓔꓯ ꓖꓶ ꓡꓯ ꓕꓱ ꓡꓱ ꓐꓯ ꓗꓹ ꓡꓳ ꓟ ꓬꓲ-ꓡꓲ-ꓫꓸ ꓠꓲ ꓖꓳ ꓕꓯ ꓬꓲ-ꓡꓲ-ꓫꓸ ꓠꓽ ꓳ ꓡꓱ ꓐꓯ ꓕꓽ ꓠꓽ ꓬꓲ-ꓡꓲ-ꓬ ꓠꓽ ꓓꓵꓽ ꓙꓽ ꓟꓶ ꓡꓰ ꓪ꓿ ꓮ ꓡꓲ ꓢꓲ ꓠꓬꓲꓽ ꓝꓸ ꓪ ꓓꓻ ꓢꓰꓽ ꓐꓯ ꓠꓲ ꓗꓸ ꓡꓰ ꓪ꓿ ꓖꓳ ꓡꓱ ꓥꓳ ꓐꓯ ꓥꓳ ꓐꓯ ꓠꓽ ꓠꓲ ꓗꓷ ꓥ ꓟꓴꓽ ꓗꓪ ꓓꓯ ꓬꓯꓼ ꓟ ꓗꓪ ꓠꓴ ꓟꓬ ꓢꓶꓽ ꓡꓰ ꓟꓳꓻ ꓠꓬ ꓠꓴ ꓟꓶˍ ꓥꓳ꓿ ꓥ ꓓꓯ ꓬꓰ ꓕꓽ ꓠꓴ ꓟꓽ ꓟꓳꓻ ꓥꓳ ꓐꓯ ꓠꓽ ꓠꓲ ꓟꓽ ꓟꓶ ꓐꓰ ꓐꓯ ꓖꓶ ꓗꓷꓳ꓿ ꓳ ꓕꓽ ꓠꓽ ꓬꓲ ꓪꓽ ꓠꓽ ꓬꓴ-ꓓ ꓡꓲ ꓛꓲ ꓗꓪ ꓬꓴ-ꓓ ꓬꓲꓼ ꓟ ꓗꓳ ꓐꓽ ꓗꓪ ꓡꓲ ꓛꓲ ꓟꓵꓽ ꓗꓪ ꓓꓯ ꓖꓬ ꓟ ꓑꓶꓸ ꓓꓴ ꓠꓴ ꓮꓽ ꓣꓳ ꓢꓲ ꓠꓯ ꓢꓲ ꓐꓽ ꓡꓲ ꓛꓲ ꓟꓵꓽ ꓗꓪ ꓙꓰ ꓕꓽ ꓠꓽ ꓠꓬ ꓢꓶꓽ ꓗꓪ ꓬꓲꓻ ꓑꓵꓸ ꓧꓶꓽ ꓡꓶꓽ ꓮꓽ ꓘꓶꓸ ꓡꓱꓼ ꓡ ꓗꓪ ꓛꓲ ꓥ꓿ ꓳ ꓡꓱ ꓡꓱꓼ ꓡ ꓥ ꓟꓲ ꓥ ꓓꓯ ꓬꓰ ꓟ ꓔꓯ ꓟꓽ ꓟꓳꓻ ꓠꓬ ꓠꓴ ꓟꓽ ꓟꓶ ꓐꓱ ꓫꓵꓽ ꓥꓳ ꓫꓬ ꓠꓲ ꓮ ꓡꓲ ꓖꓶ ꓠꓲ ꓮ ꓡꓲ ꓔ ꓡꓲ ꓔ ꓑꓶꓸ ꓛꓲ ꓓꓵꓽ ꓡꓰ ꓓꓵꓽ ꓮ ꓡꓲ ꓔ ꓡꓲ ꓔ ꓬꓲ ꓛꓲ ꓟꓶ ꓗꓪ ꓝꓮꓲ ꓣꓳ ꓦ ꓥ ꓢꓲ ꓟꓽ ꓠꓬꓲ ꓢꓶꓽ ꓟꓽ ꓟꓲ ꓟꓲ ꓐꓰ ꓕꓱ ꓡꓱ ꓖꓼ ꓚꓳ ꓔꓬ ꓪ꓿ ꓕꓲ ꓑꓹ ꓤ ꓗꓪ ꓛꓲ ꓡ ꓕꓽ ꓮꓸ ꓔꓳꓸ ꓮꓸ ꓟꓴꓽ ꓖꓽ ꓡꓰ ꓟ ꓩꓴꓽ ꓐꓯ ꓠꓲ ꓗꓪ ꓟꓴꓽ ꓗꓪ ꓗꓪ ꓚꓳꓸ ꓠꓲ ꓙꓱꓽ ꓡ ꓪ꓿ ꓙꓱꓽ ꓡ ꓕꓽ ꓬꓲ-ꓡꓲ-ꓬ ꓔꓯ ꓛꓵꓽ ꓔꓯꓹ ꓬꓰ ꓪ꓿ ꓥ ꓐꓹ ꓐꓽꓳ ꓥ ꓐꓹ ꓐꓽꓳ ꓐꓯ ꓢꓲ ꓠꓲ ꓔ ꓔ ꓢꓲ ꓡꓳꓸ ꓬꓰ ꓪ꓿ ꓖꓳ ꓕꓯ ꓬꓲ-ꓡꓲ-ꓬ ꓐꓴ ꓞꓶꓽ ꓟ ꓡꓵꓸ ꓩꓴ ꓡ ꓢꓲ ꓞꓰꓻ ꓩꓴ ꓡ ꓕꓱ ꓡꓱ ꓗꓷ ꓡꓰ ꓢꓲ ꓠꓲ ꓗꓸ ꓠꓯꓸ ꓬꓲ-ꓡꓲ-ꓫꓸ ꓠꓬ ꓧꓪꓽ ꓙꓲ ꓡꓵꓸ ꓬꓲ ꓫꓵꓼ ꓗꓪ ꓬꓲ ꓫꓵꓼ ꓗꓷ ꓬꓲ ꓐꓹ ꓐ ꓟꓲꓽ ꓬꓰˍ ꓟ ꓗꓪ ꓦ ꓟꓲ ꓟꓲꓽ ꓬꓰˍ ꓟ ꓗꓪ ꓟꓽ ꓚꓱꓹ ꓬꓲꓼ ꓙꓰˍ ꓟ ꓑꓶꓸ ꓓꓴ ꓚꓵ ꓚꓵ ꓬꓲ ꓓꓰꓽˍ ꓟ ꓟꓶ ꓗꓷꓳ꓾ ꓠꓬꓲꓽ ꓝꓸ ꓟꓶ ꓗꓷꓳ꓿ ꓕꓱ ꓗꓪ ꓠꓬꓲꓽ ꓪ ꓔꓲ ꓞꓲ ꓢ ꓕꓱ ꓠꓬꓲꓽ ꓞꓲ ꓕꓲ ꓝꓲ ꓠꓯꓸꓼ ꓗꓪ ꓪꓵꓽ ꓔꓳ ꓙꓴ ꓗꓪ ꓛꓲ ꓪꓽ ꓠꓬꓲ ꓡꓰꓳ꓿ ꓬꓲ-ꓡꓲ-ꓫꓸ ꓡꓱꓼ ꓜꓴ ꓟ ꓗꓪ ꓫꓵꓻ ꓟꓳ ꓕꓲ ꓟꓳ ꓡꓳ ꓩꓴ ꓕꓽ ꓖꓼ ꓐꓯ ꓔꓴ ꓡꓳ꓿ ꓮꓸ ꓫꓵ ꓪꓴꓸ ꓠꓬꓲ ꓬꓲ-ꓡꓲ-ꓫꓸ ꓪꓵꓽ ꓔꓳ ꓔꓯ ꓕꓲ ꓡꓰ ꓟ ꓑꓶꓸ ꓓꓴ ꓕꓲ ꓡꓰ ꓔ ꓚꓰꓼ ꓥ ꓙꓳ꓿ ꓕꓱ ꓡꓱ ꓫꓵꓽ ꓠꓬ ꓧꓪꓽ ꓙꓲ ꓡꓵꓸ ꓬꓲ ꓐꓲꓽ ꓟ ꓔꓯ ꓡꓳ ꓩꓴ ꓢꓲ ꓠꓲ ꓬꓲ ꓫꓵꓼ ꓟ ꓗꓪ ꓖꓳ ꓙꓰ ꓢꓴ ꓟ ꓬꓲ ꓫꓵꓽ ꓗꓷ ꓢꓴ ꓕꓲ ꓜꓴꓻ ꓟ ꓠꓬ ꓪꓽ ꓠꓬꓲˍ ꓟ ꓟꓲ ꓕꓲ ꓜꓶꓻ ꓡꓱꓸꓼ ꓪꓴ-ꓢ ꓠꓲꓹ ꓒꓴ ꓪꓴ-ꓢ ꓟꓲꓽ ꓗꓪ ꓟꓬꓽ ꓟꓬꓹ ꓬꓰ ꓪ ꓗ ꓡꓰ ꓓꓴ ꓟ ꓕꓲ ꓫꓵꓽ ꓥ ꓐꓷ ꓐꓰ ꓢꓷ ꓪ ꓓꓻ ꓥ꓿ ꓙꓵꓻ ꓡꓱꓸ ꓙꓵꓻ ꓫꓵꓼ ꓧꓳꓽ ꓢꓴ ꓮꓽ ꓠꓱ ꓗꓪ ꓟ ꓡ ꓞꓳ ꓠꓲ-ꓠꓲ-ꓪꓰ ꓡꓳ ꓒꓱ ꓢꓴ ꓥ ꓡꓳ꓿ ꓬꓳ-ꓠ 3 ꓕꓱ 3 ꓝꓲꓸ 5 ꓝꓲꓸ 10 ꓝꓲꓸ ꓗꓪ ꓡꓳꓸ ꓠꓬ ꓕꓯ ꓟꓽ ꓥ ꓡꓰ ꓬꓳ-ꓠ ꓠꓽ ꓟꓸ ꓟꓲ ꓚ ꓠꓲꓹ ꓟꓽ ꓫꓵ ꓟ ꓑꓶꓸ ꓓꓴ ꓕꓲ ꓠꓬꓲ ꓖꓰ ꓕꓽ ꓢꓲ ꓕꓲ ꓘꓶꓽ ꓕꓲ ꓫꓸ ꓕꓱ ꓢꓲ ꓠꓲ ꓮ ꓟꓶ ꓡꓲ ꓞꓲ ꓦꓬꓼ ꓗꓪ ꓠꓬ ꓠꓲ-ꓠꓲ-ꓪꓰ ꓠꓬ ꓐꓬ ꓡꓰˍ ꓥꓳ ꓐꓰ ꓐꓯ ꓗꓷꓳ꓿ ꓠꓲ-ꓠꓲ-ꓪꓰ ꓢꓴ ꓠꓬ ꓪ ꓔꓲ ꓗꓪ ꓐꓰ ꓙꓱꓽ ꓤ ꓗꓪ ꓛꓲ ꓙꓲ ꓡꓵ ꓟ ꓙꓵꓽ ꓧꓳꓸ ꓗꓷꓳ꓿ ꓧꓶꓸ ꓕꓯ ꓬꓰ ꓗꓷ ꓟ ꓟꓽ ꓙꓲ ꓟꓽ ꓜꓳꓽ ꓟ ꓫꓵꓻ ꓡꓰ ꓬꓰ ꓬꓲ ꓫꓵꓹ ꓙꓵꓽ ꓠꓲꓽ ꓤ ꓢꓲ ꓤ ꓟꓽ ꓙꓲ ꓟꓽ ꓜꓳꓽ ꓝꓴꓲ ꓪꓴ-ꓢ ꓟꓽ ꓠꓲꓹ ꓒꓴˍ ꓟ ꓮꓽ ꓚꓵ ꓧꓳꓸ ꓗꓷꓳ꓿ ꓪ ꓔꓲ ꓗꓪ ꓐꓰ ꓙꓳ ꓙꓱꓽ ꓤ ꓗꓪ ꓛꓲ ꓜꓽ ꓓꓴ ꓚꓵꓸ ꓠꓲꓹ ꓟ ꓡꓶꓸ ꓘꓳꓽ ꓦ ꓗꓪ ꓠꓬꓲꓸ ꓔ ꓕꓱ ꓡꓱ ꓬꓰ ꓡ ꓪ꓿ ꓕꓱ ꓡꓱ ꓬꓰ ꓡ ꓕꓽ ꓡꓲ ꓞꓲ ꓦꓬꓼ ꓗꓪ ꓬꓳ-ꓠ ꓠꓬ ꓪꓽ ꓚꓲꓹ ꓓꓵ ꓔꓯꓹ ꓢꓲ ꓠꓲ ꓮ ꓕꓽ ꓢꓲ ꓠꓲ ꓟꓶꓽ ꓬꓰ ꓢꓶ ꓠꓬꓲ ꓠꓹ ꓗꓹ ꓐꓯ ꓢꓲ ꓠꓲ ꓠꓬꓲ ꓠꓹ ꓗꓹ ꓠꓬ ꓪ꓿ ꓖꓳ ꓡꓱ ꓥ ꓟꓲ ꓪꓴ-ꓢ ꓠꓬ ꓬꓲ ꓪꓽ ꓔꓯ ꓟꓽ ꓟꓶ ꓝꓸ꓿ ꓬꓲ ꓪꓽ ꓟꓽ ꓙꓲ ꓟꓽ ꓜꓳꓽ ꓟ ꓙꓵꓽ ꓠꓬ ꓙꓳ ꓬꓲ ꓟꓲꓽ ꓧꓳꓸ ꓡꓳꓸ ꓪꓽ ꓩꓴ ꓡ ꓪ ꓧꓳꓸ ꓩꓴ ꓡ ꓪ꓿ ꓙꓲ ꓡꓵ ꓟ ꓙꓵꓽ ꓧꓳꓸ ꓩꓴ ꓡ ꓢꓲ ꓠꓲ ꓙꓵꓻ ꓫꓵꓽ ꓠꓯꓸꓼ ꓗꓪ ꓔꓬ ꓡ ꓕꓽ ꓟꓽ ꓟꓶ ꓬꓲ ꓝꓳꓹ ꓙꓳ꓿ ꓕꓱ ꓗꓪ ꓠꓲ-ꓠꓲ-ꓪꓰ ꓢꓴ ꓚ ꓟꓲꓽ ꓬꓲ ꓪꓽ ꓢꓷꓸ ꓢꓴ ꓠꓲ ꓐꓯ ꓕꓽ ꓖꓳ ꓬꓳ-ꓠ ꓕꓲ ꓜꓶꓻ ꓗꓪ ꓐꓰ ꓕꓲ ꓦ ꓘꓳꓼ ꓗꓪ ꓛꓲ ꓠꓲ-ꓠꓲ-ꓪꓰ ꓗꓪ ꓠꓬ ꓢꓲ ꓡꓲ ꓙꓳˍ ꓙꓳ꓿ ꓖꓳ ꓕꓲ ꓜꓶꓻ ꓢꓴ ꓫꓵꓻ ꓖꓴ ꓡꓰ ꓗꓪ ꓛꓲ ꓢꓲ ꓡꓲ ꓙꓳˍ ꓙꓳ꓿ ꓖꓳ ꓟ ꓗꓸ ꓠꓯꓸ ꓢꓲ ꓠꓲ-ꓠꓲ-ꓪꓰ ꓔꓯ ꓠꓬ ꓟꓶꓽ ꓬꓲꓼ ꓝꓸ ꓚꓰꓼ ꓥ ꓙꓳ꓿ ꓬꓲ ꓪꓽ ꓟꓽ ꓙꓲˍ ꓟ ꓬꓰ ꓡ ꓟ ꓑꓶꓸ ꓓꓴ ꓧꓪꓽ ꓙꓲ ꓡꓵꓸ ꓬꓲ ꓫꓵꓼ ꓗꓪ ꓠꓬ ꓛꓱꓼ ꓡꓱꓼ ꓙꓲ ꓬꓲ ꓫꓵꓼ ꓠꓲ-ꓠꓲ-ꓪꓰ ꓢꓴ ꓠꓯꓸꓼ ꓗꓪ ꓧꓳꓽ ꓗꓷꓳ꓿ ꓧꓶꓸ ꓕꓯ ꓟꓽ ꓙꓲˍ ꓟ ꓫꓱꓹ ꓟ ꓚꓲ ꓠꓽ ꓗꓷꓳ꓿ ꓖꓳ ꓡꓱ ꓕꓯ ꓪꓴ-ꓢ ꓟꓲ ꓪꓽ ꓔꓯ ꓜꓶꓻ ꓙꓳ ꓟꓯꓻ ꓙꓳ ꓝꓲ ꓢꓲ ꓢꓯꓸ ꓔꓬ ꓝꓲ ꓐꓯ ꓟꓴ ꓟꓽ ꓘꓶꓽ ꓶꓼ ꓙꓳ ꓫꓱꓹ ꓙꓳ ꓝꓲ ꓥ ꓐꓰ ꓢꓲꓽ ꓫꓬ ꓕꓳ ꓗꓪ ꓕꓱ ꓡꓱ ꓵ ꓟꓳꓻ ꓡ ꓡꓳ꓿ ꓥ ꓪ ꓮꓽ ꓠꓱ ꓗꓪ ꓟ ꓣꓳ-ꓕꓱ 1 ꓕꓱ 16 ꓝꓲ ꓠꓯꓸꓼ ꓗꓪ ꓟꓳ-ꓮ-ꓐꓶꓽ ꓟ ꓟꓳ-ꓮ-ꓐꓶꓽ ꓟ ꓣꓳ-ꓕꓱ ꓕꓱ ꓟ ꓥ ꓟꓲ ꓟꓳ-ꓮ-ꓐꓶꓽ ꓡꓲꓽ ꓟꓳ-ꓮ-ꓐꓶꓽ ꓠꓲꓽ ꓬꓲ ꓫꓵꓹ ꓙꓵꓽ ꓟ ꓙꓵꓽ ꓟ ꓠꓬ ꓬꓲ ꓡꓵ ꓥ ꓪ꓿ ꓠꓲꓽ ꓤ ꓢꓲ ꓤ ꓔꓯ ꓦ ꓡꓱˍ ꓟ ꓬꓲ ꓡꓵ ꓫꓱꓽ ꓟ ꓙꓵꓽ ꓠꓬ ꓧꓳꓸ ꓩꓴ ꓪ꓿ ꓧꓳꓸ ꓩꓴ ꓢꓲ ꓬꓲ ꓟꓹ ꓟ ꓑꓯꓹ ꓠꓽ-ꓳ-ꓟꓲ ꓗꓸ ꓠꓯꓸꓼ ꓖꓼ ꓙꓰ ꓪ꓿ ꓠꓬꓲꓸ ꓟꓬ ꓚꓳ ꓮ ꓡꓲ ꓬꓰ ꓟꓽ ꓠꓳ꓿ ꓠꓴ ꓪꓴ-ꓢ ꓠꓬ ꓥꓪ ꓪꓴ-ꓢ꓾ ꓠꓴ ꓫꓵꓽ ꓠꓴ ꓪꓴꓽ ꓠꓬ ꓥꓪ ꓫꓵꓽ ꓥꓪ ꓪꓴꓽ꓾ ꓠꓴ ꓫꓵꓻ ꓖꓴ ꓠꓬ ꓥꓪ ꓫꓵꓻ ꓖꓴ꓿ ꓮ ꓡꓲ ꓡꓰ ꓟꓽ ꓧꓹ꓿ ꓬꓲ ꓠꓯꓸꓼ ꓗꓪ ꓬꓲꓻ ꓧꓳꓽ ꓧꓪꓽ ꓔꓯ ꓙꓳ ꓒꓵꓽˍ ꓟ ꓧꓪꓽ ꓙꓲ ꓡꓵꓸ ꓬꓲ ꓫꓵꓽ ꓗꓪ ꓠꓬ ꓛꓱꓼ ꓡꓱꓼ ꓙꓵꓻ ꓬꓲ ꓫꓵꓽ ꓧꓳꓽˍ ꓟ ꓡꓰ ꓐꓰ ꓪꓴ-ꓢ ꓔꓯ ꓙꓳ ꓒꓵꓽˍ ꓟ ꓠꓲꓹ ꓟ ꓧꓳꓽ ꓩꓴ ꓡꓺꓳ꓿ ꓕꓱ ꓡꓱ ꓗꓷ ꓡ ꓕꓽ ꓗꓷ ꓠꓬ ꓢꓲ ꓡꓯꓼ ꓟꓲ ꓟꓽ ꓡꓺꓳ꓿ ꓥ ꓞꓲ ꓧꓳꓸ ꓩꓴ ꓧꓪꓽ ꓠꓲ ꓧꓳꓸ ꓩꓴ ꓥꓳ꓿ ꓮꓸ ꓠꓽ ꓡꓰ ꓠꓯ ꓟꓽ ꓖꓳ ꓡ ꓟꓽ ꓡꓶꓽ ꓤꓽꓳ ꓐꓯ ꓓꓴ ꓟ ꓕꓱ ꓡꓱ ꓐꓯ ꓖꓶ ꓪ꓿ ꓣꓴ-ꓕꓱ ꓕꓱ ꓡꓱ ꓗꓷ ꓡꓰꓳ꓿ ꓖꓳ ꓕꓯ ꓣꓴ-ꓕꓱ ꓠꓽ ꓗꓸ ꓠꓯꓸ ꓟ ꓦꓬꓼ ꓠꓬꓲ ꓗꓪ ꓐꓳ-ꓮ-ꓢꓷ ꓦꓲ ꓢꓲ ꓟ ꓒꓬꓱꓼ ꓡꓺꓳ꓿ ꓐꓱ-ꓡꓱ-ꓦꓱ ꓗꓪ ꓐꓳ-ꓮ-ꓢꓷ ꓦꓲ ꓢꓲ ꓟ ꓒꓬꓱꓼ ꓡ ꓢꓲ ꓞꓳ ꓑ ꓙꓽ ꓫꓵꓽ ꓣꓳ ꓕꓯꓽ ꓢ ꓪꓽ ꓠꓬꓲ ꓟ ꓟ ꓕꓲ ꓣꓳ ꓒꓬꓱꓼ ꓡꓺꓳ꓿ ꓬꓲ ꓟꓽ ꓟ ꓑꓯꓹ ꓠꓽ-ꓳ-ꓟꓲ ꓔꓯ ꓜꓽ ꓑ ꓙꓽ ꓫꓵꓽ ꓣꓳ ꓠꓲ ꓬꓰ ꓙ ꓟ ꓢꓲ ꓟꓽ ꓞꓲ ꓬꓲ ꓛꓵꓽ ꓟ ꓣꓳ-ꓕꓱ ꓠꓲ ꓬꓰ ꓙ ꓠ ꓗꓷ ꓡꓰꓳ꓿ ꓞꓳ ꓐꓳ ꓓꓽ ꓟ ꓙꓲ-ꓢꓴ ꓒꓵꓽ ꓟ ꓞꓳ ꓟꓶ ꓓꓽ ꓟ ꓒꓬꓱꓼ ꓡꓺꓳ꓿ ꓣꓴ-ꓕꓱ ꓗꓪ ꓐꓰ ꓳ-ꓐꓶꓽ ꓦꓵꓻ ꓓꓳ ꓡ꓿ ꓳ-ꓐꓶꓽ ꓬꓲ ꓤ ꓠꓬ ꓬꓰ-ꓫꓲ꓾ ꓬꓰ-ꓫꓲ ꓬꓲ ꓤ ꓠꓬ ꓓ-ꓪꓵ꓾ ꓬꓰ-ꓢꓴ ꓠꓬ ꓓ-ꓪꓵ ꓞꓲꓼ ꓤ ꓡꓯꓹ ꓤ ꓒꓬꓱꓼ ꓡꓺꓳ꓿ ꓖꓳ ꓡꓱ ꓥ ꓟ ꓑꓶꓸ ꓓꓴ ꓬꓲ ꓡꓵ ꓟ ꓧꓳꓸ ꓩꓴ ꓢꓲ ꓠꓲ ꓬꓲ ꓫꓵꓼ ꓗꓷ ꓢꓴ ꓠꓽ ꓙꓲ ꓖꓴ ꓙꓳˍ ꓐꓷ꓿ ꓪꓴ-ꓢ ꓟꓲꓽ ꓙꓬ ꓡꓰ ꓙꓲ ꓖꓴ ꓙꓳ꓾ ꓧꓪꓽ ꓗꓳ ꓓꓱꓽ ꓡꓰ ꓙꓲ ꓖꓴ ꓙꓳ꓾ ꓧꓪꓽ ꓗꓳ ꓓꓱꓽ ꓡꓰ ꓠꓲ ꓞꓳ ꓑ ꓙꓽ ꓫꓵꓽ ꓣꓳ ꓢꓲ ꓟꓽ ꓞꓲ ꓪꓽ ꓠꓬꓲ ꓢꓴ ꓙꓳ ꓒ ꓒꓬꓱꓼ ꓡ꓿ ꓕꓱ ꓡꓱ ꓒꓬꓱꓼ ꓡꓺꓳ ꓫꓬꓼ ꓐꓷ ꓐꓰ ꓢꓷ ꓪꓽ ꓓꓻ ꓥ꓿ ꓛꓳ ꓒꓯꓹ ꓐꓴ ꓖꓳ ꓡꓱ ꓥ ꓟ ꓑꓶꓸ ꓓꓴ ꓬꓲ ꓡꓵ ꓬꓲ ꓡꓵ ꓠꓯꓸꓼ ꓗꓪ ꓔꓬ ꓢꓴ ꓔꓯ ꓟꓳꓸ ꓡꓳꓸ ꓠꓬ ꓕꓯ ꓬꓲ ꓡꓵ ꓠꓯꓸꓼ ꓗꓪ ꓔꓬ ꓢꓴ ꓠꓽ ꓠꓲ ꓬꓰ-ꓢꓴ ꓔꓯ ꓛꓳ ꓢꓳ ꓢꓴ ꓬꓳ-ꓦ 12 ꓕꓱ 6 ꓝꓲꓸ ꓗꓪ ꓬꓴ-ꓓ ꓥ ꓐꓷ꓿ ꓬꓴ-ꓓ ꓕꓱ ꓟ ꓠꓬ ꓬꓲ ꓫꓸ ꓪ ꓕꓱ ꓟ ꓠꓬ ꓮꓽ ꓘꓶꓸ ꓒꓴ ꓙꓲ ꓥ꓿ ꓮ ꓣꓳ ꓤ ꓟꓶ ꓤ ꓕꓱ ꓟ ꓠꓻ ꓔꓶ ꓞꓶ ꓕꓱ ꓟ ꓢ ꓦꓬꓼ ꓠꓬꓲ ꓪꓽ ꓟꓴ ꓔ ꓟ ꓛꓬꓹ ꓒꓲꓼ ꓛꓬ ꓗꓪ ꓕꓱ ꓡꓱ ꓬꓰ ꓟ ꓬꓲ ꓖ ꓡꓱ ꓟꓽ ꓥ꓿ ꓫꓸ ꓤ ꓟꓶ ꓤ ꓟꓶ ꓛꓲ ꓟꓶ ꓬꓲꓼ ꓤ ꓔꓯ ꓖꓶ ꓩꓴ ꓐꓯˍ ꓪꓴꓸ ꓕꓽ ꓕꓲ ꓠꓬꓲ ꓪꓽ ꓟꓴ ꓓꓴ ꓪ ꓕꓲ ꓒꓯꓼ ꓥꓳ ꓢꓯ꓿ ꓮ ꓡꓲ ꓠꓬꓲ ꓔꓲ ꓙꓲ ꓖꓴ ꓙꓳˍ ꓟꓲ ꓐꓯ ꓠꓬꓲꓳ꓿ ꓖꓳ ꓡꓱ ꓥ ꓟꓲ ꓪꓴꓸ ꓗꓪ ꓬꓳ-ꓦ ꓕꓳ ꓶ ꓠꓲ ꓐꓳ ꓢꓴ ꓟ ꓬꓳ-ꓦ 12 ꓕꓱ 6 ꓝꓲꓸ ꓗꓪ ꓐꓯ ꓕꓽ ꓬꓴ-ꓓ ꓬꓲ ꓕꓱ ꓡꓱ ꓐꓯˍ ꓟ ꓠꓬ ꓞꓳ ꓫꓸ ꓔꓯ ꓙꓽ ꓗꓴ ꓠꓬꓲ ꓐꓱ ꓫꓵꓽ ꓟꓽ ꓥ꓿ ꓬꓲ ꓠꓽ ꓒꓴ ꓟꓯꓻ ꓢꓴ ꓥ ꓟ ꓑꓶꓸ ꓓꓴ ꓖꓳ ꓗꓪ ꓗꓶ ꓔ ꓟ ꓔꓯ ꓘꓴꓽ ꓚꓳ ꓡꓰ ꓠꓬꓲ ꓐꓯ ꓫꓵꓽ ꓥ ꓐꓰ ꓐꓳ ꓦꓳ꓿ ꓬꓴ-ꓓ ꓠꓬ ꓞꓳ ꓤ ꓟꓲꓽ ꓙꓬ ꓗꓪ ꓠꓬ ꓙꓵꓻ ꓫꓬ ꓒꓬꓱꓽ ꓖꓪꓽ ꓢꓴ ꓥ꓿ ꓠꓴ ꓪꓽ ꓣꓳ 12 ꓣꓳ ꓗꓳ ꓡꓳ ꓗꓪ ꓦ ꓡꓱ ꓐꓳ ꓓꓻ ꓢꓴ ꓞꓳ ꓔꓱꓹ ꓟ ꓟ ꓥ꓿ ꓐꓰ ꓚꓲꓸ ꓚ ꓠꓬꓲ ꓡ ꓕꓯ ꓬꓴ-ꓓ ꓐꓰ ꓚꓲꓸ ꓚ ꓟꓶ ꓡ ꓪ꓿ ꓬꓴ-ꓓ ꓠꓬ ꓟꓽ ꓘꓴꓽ ꓟꓽ ꓗꓶꓸ ꓐꓷ ꓔꓱꓹ ꓔ ꓐꓷ ꓬꓲ ꓔꓯ ꓒꓴ ꓟꓯꓹ ꓢꓴ ꓟ ꓬꓲ ꓢꓲ ꓡꓯ ꓣꓳ 12 ꓜꓴ ꓟ 12 ꓣꓳ ꓟ ꓬꓲ ꓘꓴꓽ ꓗꓪ ꓒꓴ ꓫ ꓢꓴ ꓟ ꓒꓴ ꓙꓲꓽ ꓢꓴ ꓟ ꓬꓲ ꓢꓲ ꓡꓯ ꓕꓱ ꓡꓱ ꓗꓷ ꓡ ꓪ꓿ ꓡ ꓞꓳ ꓟꓬ ꓢꓶꓽ ꓡꓰ ꓟꓳꓻ ꓕꓯ ꓳ ꓡꓰ ꓔꓳ ꓖꓳ ꓡꓱ ꓥ ꓟꓲ ꓡ ꓞꓳ ꓦ ꓡꓱ ꓐꓳˍ ꓥ ꓟꓲ ꓬꓲ ꓘꓴꓽ ꓠꓯꓸꓼ ꓗꓪ ꓬꓲ ꓔꓯ ꓛꓱꓼ ꓡꓱꓼ ꓙꓵꓻ ꓬꓲ ꓡꓵ ꓟ ꓧꓳꓸ ꓟꓽ ꓠ ꓧꓳꓸ ꓩꓴ ꓠꓲꓹ ꓟꓽ ꓫꓵ ꓧꓳꓸ ꓟꓽ ꓬꓯꓼ ꓘꓴꓽ ꓫꓱꓹ ꓟ ꓮꓸ ꓔꓲꓸ ꓔꓲꓸ ꓤ ꓘꓴꓽ ꓬꓴ-ꓓ ꓕꓱ ꓪꓴ ꓕꓱ ꓪꓴ ꓘꓴꓽ ꓟꓽ ꓐꓯˍ ꓟ ꓙꓵꓻ ꓔꓲ ꓗꓪ ꓙ ꓬꓲ ꓠꓬ ꓒꓴ ꓙꓵꓽ ꓢꓴ ꓥ ꓟ ꓑꓶꓸ ꓓꓴ ꓑ ꓑ ꓪꓴꓻ ꓠ ꓗꓷ ꓡꓰ ꓜꓽ ꓓꓴ ꓪꓴꓻ ꓠ ꓗꓷ ꓡꓰ ꓕꓽ ꓥꓪꓽ ꓦꓯꓻ ꓒꓯꓼ ꓛꓲ ꓪꓴꓻ ꓗꓷ ꓮ ꓡꓲ ꓮ ꓡꓲ ꓪꓴꓻ ꓗꓷ ꓕꓽ ꓮ ꓔꓯ ꓕꓲ ꓒꓯꓼ ꓠꓬꓲ ꓒꓯꓼ ꓤ ꓚꓬꓹ ꓠ ꓚꓬꓹ ꓟꓽ ꓠ ꓞꓰꓽ ꓤ ꓟ ꓠꓯꓸ ꓖꓯ ꓬꓲ ꓧꓶꓽ ꓡꓶꓽ ꓐꓯ ꓤ ꓬꓲ ꓧꓶꓽ ꓓꓶꓽ ꓤ ꓮꓸ ꓔꓲꓸ ꓔꓲꓸ ꓤ ꓞꓰꓽ ꓤ ꓟ ꓬꓲ ꓫꓱꓹ ꓬꓲ ꓠꓯꓸꓼ ꓗꓪ ꓙꓳ ꓫꓬꓼ ꓐꓷ꓿ ꓕꓱ ꓡꓱ ꓗꓹ ꓟ ꓑꓶꓸ ꓓꓴ ꓕꓱ ꓟ ꓧꓳꓸ ꓩꓴ ꓟꓽ ꓬꓯꓼ ꓠꓽ ꓩꓴ ꓟꓽ ꓬꓯꓼ ꓧꓪꓽ ꓙꓲ ꓡꓵꓸ ꓐꓲꓽ ꓗꓪ ꓗꓶꓸ ꓟ ꓛꓱꓼ ꓡꓱꓼ ꓙꓵꓻ ꓬꓲ ꓡꓵ ꓟ ꓮ ꓡꓲ ꓥ ꓟꓲ ꓫꓬꓹ ꓫꓬꓹ ꓟꓽ ꓧꓳꓸ ꓩꓴ ꓡ꓿ ꓕꓯꓽ ꓢꓲ ꓗꓪ ꓬꓲ ꓒꓬꓱꓽ ꓓꓰꓽ ꓧꓳꓸ ꓩꓴ ꓡ ꓢꓲ ꓠꓲ ꓮꓽ ꓞꓳ ꓤ ꓟꓲꓽ ꓙꓬ ꓗꓪ ꓥ ꓥ ꓐꓯ ꓟꓲ ꓓꓳꓽ ꓙꓳ ꓙꓳ ꓐꓯ ꓗꓹ ꓛꓲ ꓛꓲ ꓔꓱꓹ ꓔꓱꓹ ꓐꓯ ꓠꓲ ꓬꓰ ꓠꓬ ꓠꓲꓹ ꓟ ꓠꓯꓸꓼ ꓗꓪ ꓪꓴ-ꓢ ꓠꓲ ꓡꓳꓸ ꓠꓬ ꓕꓯ ꓚꓪ ꓬꓲ ꓘꓴꓽ ꓠꓯꓸꓼ ꓗꓪ ꓟ ꓛꓵꓽ ꓠꓵˍ ꓓꓴ ꓟ ꓟꓽ ꓙꓲˍ ꓓꓴ ꓟ ꓦꓯꓸ ꓠꓲꓹ ꓙꓲˍ ꓓꓴ ꓟ ꓘꓴꓽˍ ꓟ ꓧꓳꓸ ꓩꓴ ꓠꓲꓹ ꓟꓽ ꓫꓵ ꓐꓰ ꓒꓬꓱꓼ ꓡꓺꓳ꓿ ꓕꓱ ꓡꓱ ꓗꓷ ꓡꓰ ꓕꓯ ꓗꓸ ꓠꓯꓸ ꓮꓸ ꓫꓵ ꓙꓲ ꓖꓴ ꓙꓳˍ ꓡ꓿ ꓟ-ꓕꓲ 27 ꓕꓱ 5 ꓝꓲꓸ ꓠꓯꓸꓼ ꓗꓪ ꓬꓰ-ꓢꓴ ꓔꓯ ꓞꓳꓹ ꓟꓶ ꓡꓰ ꓢꓲ ꓬꓰ-ꓢꓴ ꓐꓯ ꓟꓴ ꓞꓷꓹ ꓗꓸ ꓕꓯ ꓬꓰ-ꓢꓴ ꓟꓽ ꓫꓵˍ ꓕꓯ ꓡꓰ ꓬꓲ ꓟꓶ ꓕꓯ ꓗꓷ ꓛꓲ ꓐꓲ ꓡꓰ ꓔꓲ ꓫꓵ ꓠ ꓗꓷ ꓡꓰ ꓡꓴ ꓟ ꓥ ꓪ꓿ ꓕꓱ ꓟ ꓠꓬ ꓬꓲ ꓡꓵ ꓧꓳꓸ ꓟꓽ ꓬꓯꓼ ꓟ ꓑꓶꓸ ꓓꓴ ꓧꓪꓽ ꓖꓳ ꓓꓱ ꓡꓰ ꓞꓼ ꓐꓰ ꓐꓬ ꓡꓰ ꓕꓲ ꓞꓲꓼ ꓕꓲ ꓑ ꓢꓯꓼ ꓟꓬ ꓡꓰ ꓐꓬ ꓡꓰ ꓮꓽ ꓙꓵ ꓡꓱꓸꓼ ꓗꓪ ꓠꓬꓲꓽ ꓫꓵꓽ ꓐꓬ ꓡꓰ꓿ ꓬꓲ ꓡꓵ ꓧꓳꓸ ꓬꓯꓼ ꓢꓴ ꓬꓲ ꓫꓵꓽ ꓗꓷ ꓢꓴ ꓠꓬ ꓠꓬꓲꓽ ꓫꓵꓽ ꓟꓶˍ ꓟꓲ ꓠꓯ ꓡꓰ ꓟꓴꓽ ꓗꓪ ꓡꓰ ꓟꓶˍ ꓓꓴ ꓟ ꓥ ꓪ ꓐꓰ ꓢꓷ ꓪ ꓓꓻˍ ꓡꓳ꓿ ꓮꓽ ꓠꓱ ꓗꓪ ꓟ ꓡ ꓞꓳ ꓬꓲ ꓚꓰ ꓪꓴꓸ 19 ꓕꓱ 26 ꓝꓲ ꓠꓯꓸꓼ ꓗꓪ ꓢꓳ-ꓓꓳ-ꓟ ꓐꓰ ꓳ-ꓟꓷ-ꓡ ꓡꓳ ꓒꓱ ꓗꓪ ꓔꓬ ꓟ ꓡꓳ-ꓔꓶ ꓦꓲ ꓢꓲ ꓟ ꓕꓱ ꓟ ꓛꓱꓼ ꓡꓱꓼ ꓙꓵꓻ ꓬꓲ ꓡꓵ ꓟ ꓡꓲ ꓡꓰ ꓧꓳꓸ ꓩꓴ ꓟꓽ ꓓ꓿ ꓟꓴꓽ ꓗꓪ ꓝꓲ ꓓꓴ ꓡꓰ ꓡꓯꓼ ꓪꓵꓼ ꓞꓰꓹ ꓞꓰꓹ ꓜꓱꓽ ꓢꓲ ꓠꓬꓲ ꓢꓳ-ꓓꓳ-ꓟ ꓡꓳ ꓒꓱ ꓗꓪ ꓐꓰ ꓪꓽ ꓚꓵꓹ ꓓꓴ ꓖꓳ ꓙꓰ ꓥ ꓟꓲ ꓡꓯꓼ ꓟꓲ ꓕꓽ ꓒꓳꓹ ꓟꓲ ꓕꓯ ꓡꓰ ꓙꓰ ꓟꓽ ꓠꓽ ꓠꓽ ꓙꓰ ꓐꓰ ꓟꓸ ꓦ ꓥ ꓟꓲ ꓡꓯꓼ ꓟꓲ ꓔꓲ ꓒꓳꓹ ꓢꓲ ꓮ ꓕꓽ ꓮꓸ ꓔꓳꓸ ꓞꓹ ꓢꓯꓼ ꓗꓪ ꓐꓰ ꓧꓪꓽ ꓪꓴꓽ ꓔꓴ ꓛꓳ ꓕꓽ ꓒꓴ ꓒꓴ ꓟ ꓔꓳꓹ ꓬꓰˍ ꓟ ꓡꓰ ꓐꓰ ꓞꓼ ꓐꓳ ꓬꓲꓻ ꓘꓴˍ ꓡꓰ ꓐꓰ ꓔꓳꓹ ꓬꓰ ꓐꓯˍ꓿ ꓮ ꓡꓲ ꓔ ꓧꓳꓸ ꓬꓰˍ ꓡ ꓡꓳ ꓔꓶ ꓦꓲ ꓢꓲ ꓟ ꓢꓳ-ꓓꓳ-ꓟ ꓐꓰ ꓳ-ꓟꓷ-ꓡ ꓠꓯꓸꓼ ꓗꓪ ꓟꓽ ꓙꓲ ꓫꓱꓽ ꓟ ꓦꓬꓼ ꓛꓳꓽ ꓧꓪ ꓫꓱꓽ ꓟ ꓧꓳꓸ ꓩꓴ ꓠꓲꓹ ꓟꓽ ꓫꓵ ꓡꓯꓼ ꓟꓲ ꓡ ꓠꓯ ꓫꓵ ꓚꓱꓹ ꓟꓶˍ ꓡ ꓚꓱꓹ ꓟꓶ ꓟꓽ ꓓ꓿ ꓕꓱ ꓡꓱ ꓗꓷ ꓡꓰˍ ꓐꓷ ꓐꓰ ꓢꓲ ꓪꓽ ꓓ ꓥ꓿ ꓖꓳ ꓟ ꓡꓰ ꓐꓰ ꓥꓳ ꓬꓲ ꓚꓰ ꓪꓴꓸ ꓞꓲ ꓗꓴꓸ ꓕꓱ ꓡꓲ ꓝꓲꓸ ꓦꓰꓼ ꓝꓲꓸ ꓗꓪ ꓥ ꓟꓲ ꓢꓳ-ꓓꓳ-ꓟ ꓐꓰ ꓳ-ꓟꓷ-ꓡ ꓢꓴ ꓪꓴꓸ ꓗꓪ ꓔꓬ ꓟ ꓡ ꓞꓳ ꓐꓴˍ ꓟꓬ ꓡꓲ ꓡꓲ ꓡꓵ ꓪ ꓧꓳꓸ ꓠꓲꓹ ꓟꓽ ꓫꓵ꓿ ꓟꓴꓽ ꓗꓪ ꓝꓲ ꓓꓴ ꓠꓬꓲꓽ ꓣꓳ ꓡ ꓡꓳ ꓔꓶ ꓦꓲ ꓗꓪ ꓓꓵꓽ ꓡ ꓥ ꓠꓴꓽ ꓠꓬ ꓢꓳ-ꓓꓳ-ꓟ ꓐꓰ ꓳ-ꓟꓷ-ꓡ ꓝꓴꓲ ꓠꓬ ꓟꓶꓽ ꓘꓴꓽ ꓢꓲˍ ꓡꓰ ꓪꓴ-ꓢ ꓟꓲꓽ ꓙꓬ ꓗꓪ ꓢꓲ ꓪ ꓟ ꓑꓶꓸ ꓓꓴ ꓪꓴ-ꓢ ꓡꓰ ꓥꓪ ꓠꓴꓽ ꓔꓯ ꓐꓯ ꓟꓴ ꓘꓶꓽ ꓠꓽ ꓟ ꓝꓲ ꓩꓴ ꓡꓳ ꓫꓵꓽ ꓥ꓿ ꓪꓴꓸ ꓡꓰ ꓠꓲ ꓠꓲꓹ ꓞ ꓟꓲꓽ ꓟꓲ ꓟꓽ ꓓꓳꓸ ꓕꓽ ꓡꓰ ꓠꓬꓲꓸ ꓪꓽ ꓚꓲꓹ ꓓꓵ ꓡꓳ ꓢꓯꓼ ꓗꓳꓸ ꓛꓱꓽ ꓔꓷꓹ ꓡꓳꓹ ꓬꓲ ꓝꓲ ꓠꓲꓹ ꓞ ꓛꓰ ꓟꓶꓽ ꓡ ꓓꓴ ꓬꓰ ꓪ꓿ ꓠꓲꓹ ꓞ ꓔꓴˍ ꓐꓯ ꓓꓴ ꓟ ꓛꓱꓼ ꓡꓱꓼ ꓙꓲ ꓡꓵ ꓟ ꓠꓲꓹ ꓞ ꓧꓳꓸ ꓬꓲ ꓫꓵꓽ ꓟ ꓗꓪ ꓠꓲꓹ ꓞ ꓙꓰ ꓬꓲ ꓡꓵ ꓟ ꓗꓪ ꓕꓽ ꓔꓬ ꓟꓶ ꓡꓳ ꓐꓯ ꓓꓴ ꓟ ꓟꓴꓽ ꓗꓪ ꓝꓲ ꓓꓴ ꓠꓲ ꓟꓸ ꓡꓳ ꓫꓵꓽ ꓥ ꓪ꓿ ꓖꓳ ꓡꓱ ꓥ ꓟꓲ ꓟꓴꓽ ꓗꓪ ꓝꓲ ꓓꓴ ꓟꓸ ꓡ ꓟ ꓔꓯ ꓡꓰ ꓔ ꓬꓲ ꓚꓰ ꓪꓴꓸ ꓞꓲ ꓗꓴꓸ ꓕꓱ ꓞꓲ ꓡꓲ ꓝꓲꓸ ꓗꓪ ꓐꓯ ꓓꓽ ꓪꓽ ꓫꓱ ꓡꓲ ꓥꓳꓽ ꓚꓬꓹ ꓙꓳ꓿ ꓦ ꓓꓽ ꓓꓶꓽ ꓪ ꓡꓰ ꓪꓽ ꓫꓱ ꓡꓲ ꓥꓳꓽ ꓕꓲ ꓫꓬꓹ ꓕꓽ ꓒꓬꓱꓼ ꓡ ꓟ ꓠꓬꓲ ꓮꓸ ꓫꓵ ꓥ ꓟ ꓚꓰꓼ ꓪ꓿ ꓞꓳ ꓟꓶ ꓥꓳꓽ ꓬꓯꓼ ꓑ ꓥꓳꓽ ꓕꓱ ꓡꓱ ꓢꓪꓸ ꓪ꓿ ꓖꓳ ꓡꓱ ꓠꓬꓲ ꓕꓲ ꓣꓳ ꓡꓰ ꓛꓰꓹ ꓠꓲꓹ ꓟꓽ ꓫꓵ꓿ ꓢꓳ-ꓓꓳ-ꓟ ꓐꓰ ꓳ-ꓟꓷ-ꓡ ꓡꓳ ꓒꓱ ꓗꓪ ꓠꓴ ꓪꓽ ꓙꓳ ꓮ-ꓐ-ꓡ-ꓦ ꓡꓰ ꓓꓰꓽˍ ꓟ ꓠꓬ ꓕꓲ ꓦ ꓣꓳ ꓗꓪ ꓙꓳ ꓞꓲ ꓣꓳ ꓗꓪ ꓛꓲ ꓓꓰꓽ ꓪ꓿ ꓖꓳ ꓡꓱ ꓥ ꓟꓲ ꓟꓽ ꓒꓬꓱꓼ ꓡ꓿ ꓚꓬ ꓚꓬ ꓐꓰ ꓠꓬ ꓕꓲ ꓣꓳ ꓡꓰ ꓟꓽ ꓙꓳ꓿ ꓢꓳ-ꓓꓳ-ꓟ ꓡꓳ ꓒꓱ ꓗꓪ ꓙꓵꓻ ꓫꓬꓼ ꓢꓴ ꓕꓲ ꓣꓳ ꓡꓰ ꓟꓽ ꓙꓳ꓿ ꓪꓴ-ꓢ ꓡꓳ ꓔꓶ ꓔꓯ ꓮꓸ ꓫꓵ ꓪꓴꓸ ꓠꓬꓲ ꓚꓬ ꓮ-ꓐ-ꓡ-ꓦ ꓒꓬꓱꓼ ꓟꓬ ꓔꓯ ꓡꓳꓸ ꓠꓬꓲ ꓢꓲ ꓠꓲ ꓬꓲ ꓤ ꓓꓴ ꓥ ꓟ ꓑꓶꓸ ꓓꓴ ꓮ ꓡꓲ ꓬꓰ ꓟꓽ ꓠ ꓢꓲ ꓮ-ꓐ-ꓡ-ꓦ ꓒꓬꓱꓼ ꓟ ꓪꓴꓸ ꓠꓬꓲ ꓚꓬꓴ ꓙꓳ ꓐꓯˍ ꓟ ꓥ꓿ ꓡꓳ ꓔꓶ ꓙꓵꓻ ꓫꓬꓹ ꓡ ꓟꓽ ꓙꓵꓻ ꓫꓬꓹ꓿ ꓖꓳ ꓡꓱ ꓥ ꓟꓲ ꓮ-ꓐ-ꓡ-ꓦ ꓒꓬꓱꓼ ꓟꓬ ꓪꓴꓸ ꓠꓬꓲ ꓚꓬꓴ ꓙ ꓗꓷ ꓟ ꓟꓲ ꓖꓳ ꓗꓪ ꓐꓰ ꓡꓳꓸ ꓢꓷꓸ ꓡꓰ ꓓ꓿ ꓕꓱ ꓡꓱ ꓧꓪꓽ ꓙꓲ ꓡꓱꓸ ꓐꓲꓽ ꓟ ꓗꓪ ꓠꓬ ꓬꓲ ꓟꓽ ꓙꓲˍ ꓟ ꓫꓱꓹ ꓙꓲꓽ ꓟ ꓧꓳꓸ ꓩ ꓓꓰꓽ ꓢ ꓧꓳꓸ ꓩ ꓬꓲ ꓫꓵꓽ ꓟ ꓗꓷ ꓐꓰ ꓢꓳ-ꓓꓳ-ꓟ ꓐꓴ ꓔꓯ ꓐꓯ ꓖꓶˍ ꓥ ꓟꓲ ꓬꓲ ꓪꓽ ꓗꓷ ꓠꓲꓹ ꓟꓽ ꓫꓵ꓾ ꓗꓷ ꓠꓲꓹ ꓟꓽ ꓫꓵˍ ꓟ ꓑꓶꓸ ꓓꓴ ꓪꓴ-ꓢ ꓦꓶꓻ ꓠꓲꓹ ꓬꓯꓼ ꓡ ꓢꓲ ꓠꓲ ꓟꓴꓽ ꓗꓪ ꓗꓪ ꓐꓰ ꓮꓸ ꓔꓳꓸ ꓞꓰꓻ ꓡ ꓢꓲ ꓠꓲ ꓮꓽ ꓙꓵ ꓖꓴ ꓡꓰ ꓓꓴ ꓟ ꓥ ꓪ ꓐꓰ ꓢꓲꓽ ꓫꓬ ꓕꓳ ꓶ ꓗꓪ ꓐꓰ ꓡꓳꓹ ꓢꓷꓸ ꓡꓰ ꓓ ꓡꓳ꓿ ꓥ ꓪ ꓕꓲ ꓗꓪ ꓑ ꓫꓬꓼ ꓵ ꓞꓲ ꓡꓲ ꓕꓱ ꓠꓬꓲꓽ ꓞꓲ ꓗꓴꓸ ꓑ ꓫꓬꓼ ꓵ 14 ꓕꓱ 29 ꓝꓲꓸ ꓗꓪ ꓥ ꓠꓲ ꓵ ꓠꓲ 14 ꓕꓱ 29 30 ꓝꓲ꓾ ꓠꓴ ꓪꓽ ꓫꓵꓻ ꓟꓳ ꓠꓬ ꓡꓲ ꓛꓲ ꓗꓪ ꓓꓳꓽ ꓡꓰˍ ꓥꓳ꓿ 20 ꓘꓳꓼˍ ꓐꓰ 20 ꓘꓳꓼ ꓖꓼ ꓑꓳꓸ ꓟ ꓱꓽ ꓟꓲꓽ ꓐꓳ ꓗꓷ ꓢꓴ ꓠꓴ ꓪꓽ ꓮꓽ ꓙꓵ ꓠꓬ ꓥꓪ ꓔꓯ ꓔꓳꓹ ꓢꓲ ꓱꓽ ꓠꓱꓽ ꓗꓷꓳ꓿ ꓬꓲ-ꓩꓴ-ꓠꓷ ꓬꓲ ꓤ ꓘꓹ-ꓡꓱ-ꓐˍ ꓐꓰ ꓠꓴ-ꓠꓷ ꓬꓲ ꓤ ꓬꓳ-ꓫꓴ ꓟꓽ ꓥ ꓠꓬ ꓠꓴ ꓪꓽ ꓮꓽ ꓟˍ ꓟꓲ ꓥꓪ ꓡꓰ ꓠꓴ ꓪꓽ ꓔꓯ ꓠꓴ ꓪꓽ ꓔꓬ ꓖꓴ ꓬꓰ ꓠꓹ ꓟ ꓪꓵꓼ ꓔ ꓟ ꓟꓵꓽ ꓖꓳ ꓟ ꓗꓪ ꓓꓵꓽ ꓙꓰ ꓪ ꓟꓽ ꓓ꓿ ꓬꓲ-ꓢꓷ-ꓡꓰ ꓐꓴ ꓘꓷ-ꓠ ꓟꓵꓽ ꓗꓪ ꓟꓽ ꓛꓵˍ ꓟ ꓮꓸ ꓫꓵ ꓪꓴꓸ ꓠꓬꓲ ꓥ ꓡ꓿ ꓬꓲ ꓡꓵꓽ ꓟꓽ ꓧꓳꓺ ꓩꓴ ꓠꓲꓹ ꓟꓽ ꓫꓵˍ ꓟ ꓑꓶꓸ ꓓꓴ ꓥꓳ꓿ ꓬꓲ-ꓙꓲ ꓟꓵꓽ ꓗꓪ ꓔꓬ ꓕꓯ ꓮꓸ ꓫꓵ ꓡꓵ ꓥ ꓡ꓿ ꓱꓽ ꓠꓱˍ ꓟ ꓫꓱꓹ꓾ ꓒꓳꓹ ꓔꓳꓹˍ ꓟ ꓫꓱꓹ꓿ ꓬꓲ-ꓙꓲ ꓠꓲ 430 ꓘꓳꓼ ꓚꓳ ꓑꓸ ꓬꓰ ꓪꓴ ꓡ ꓕꓽ ꓱꓽ ꓠꓱˍ ꓥꓳ ꓝꓮꓲ꓿ ꓱꓽ ꓠꓱ ꓐꓯˍ ꓟ ꓠꓬ ꓑ ꓙꓽ ꓑ ꓟꓽ ꓙꓽ ꓠꓲꓹ ꓘꓪ ꓟꓽ ꓫꓵ ꓢꓲ ꓫꓸ ꓕꓱ ꓔꓬ ꓟ ꓔꓯ ꓐꓯˍ ꓥꓳ꓿ ꓑ ꓙꓽ ꓡꓰ ꓐꓯ ꓢꓴ ꓠꓲ ꓑ ꓐ ꓓꓶꓽ ꓡ ꓥꓳ ꓝꓮꓲ꓿ ꓑ ꓙꓽ ꓠꓯꓼ ꓕꓱ ꓟꓽ ꓑꓶꓸ ꓠꓲꓹ ꓟ ꓜꓲꓽ ꓟꓽ ꓓ ꓪꓴꓸ ꓡꓰ ꓱꓽ ꓠꓱˍ ꓟ ꓪꓴꓸ ꓕꓽ ꓱꓽ ꓠꓱˍ ꓟ ꓫꓱꓹ꓾ ꓙꓴˍ ꓟ ꓫꓱꓹ꓾ ꓠꓲꓹ ꓢꓲꓽˍ ꓟ ꓡꓯꓼ ꓧꓹ ꓟ ꓒꓳꓹ ꓔꓳꓹˍ ꓟ ꓫꓱꓹ꓾ ꓬꓲ-ꓙꓲ ꓟꓵꓽ ꓗꓪ ꓔꓬ ꓕꓯ ꓪꓴꓸ ꓡꓰ ꓬꓲ ꓪꓽ ꓠꓯꓸꓼ ꓗꓪ ꓬꓲ ꓪꓽ ꓖꓳ ꓓꓱ ꓠꓯꓸꓼ ꓗꓪ ꓪꓴꓸ ꓡꓰ ꓫꓵꓽ ꓐꓲ ꓝꓽ ꓥꓳ꓿ ꓖꓳ ꓡꓱ ꓥ ꓟꓲ ꓬꓲ-ꓙꓲ ꓟꓵꓽ ꓗꓪ ꓐꓰ ꓓꓳ ꓡ ꓗꓸ ꓠꓯꓸ꓾ ꓬꓲ ꓡꓴꓽ ꓐꓱ ꓠꓲ ꓗꓪ ꓐꓰ ꓗꓳꓸ ꓡ ꓗꓸ ꓠꓯꓸ ꓪꓴꓸ ꓟ ꓠꓽ ꓩꓴ ꓘꓳ ꓪꓴ ꓐꓯ ꓓꓴ ꓟ ꓪꓴ-ꓢ ꓡꓰ ꓢꓲ-ꓠ ꓪꓽ ꓚꓲ ꓗꓪ ꓐꓰ ꓙꓵꓽ ꓗ ꓞꓲ ꓚꓴꓽ ꓖꓶ ꓢꓲ ꓠꓲ ꓕꓱ ꓡꓱ ꓬꓰ ꓠ ꓔ ꓥ꓾ ꓕꓱ ꓡꓱ ꓬꓰ ꓠ ꓔ ꓥ꓾ ꓠꓴ ꓪꓽ ꓔꓯ ꓬꓲ-ꓙꓲ ꓟꓵꓽ ꓗꓪ ꓐꓰ ꓟꓯꓻ ꓔꓯꓹ ꓡ ꓟ ꓒꓵꓽ ꓜꓲꓼ ꓮꓽ ꓑꓴ ꓒ ꓡꓲ ꓮꓸ ꓫꓵ ꓜꓽ ꓠꓲꓹ ꓫꓸ ꓟ ꓮꓽ ꓙꓵ ꓧꓳꓸ ꓪꓴꓸ ꓖꓳ ꓢꓲ ꓠꓲ ꓮ ꓟꓶ ꓬꓲ ꓫꓵꓽ ꓗꓷ ꓡꓯ꓿ ꓡꓳꓹ ꓕꓱ ꓟ ꓗꓪ ꓧꓪꓽ ꓙꓲ ꓡꓵꓸ ꓟ ꓗꓪ ꓠꓬ ꓬꓲ ꓫꓵꓽ ꓗꓷ ꓡꓯ ꓐꓰ ꓟꓳ-ꓫꓲ ꓡꓰ ꓧꓳꓽ ꓢꓲ ꓟꓽ ꓔ ꓪ꓿ ꓖꓳ ꓡꓲ ꓩ ꓥ ꓟꓲ ꓬꓲ-ꓙꓲ ꓟꓵꓽ ꓗꓪ ꓟ ꓬꓲ ꓫꓱꓽ ꓟ ꓧꓳꓸ ꓩꓴ ꓟꓽ ꓫꓴ ꓓꓳ ꓙꓰ 32 ꓕꓱ ꓠꓯꓸꓼ ꓗꓪ ꓡꓳꓸ ꓠꓬ ꓕꓯ ꓠꓲꓽ ꓔꓯ ꓔꓲ ꓪꓴꓸ ꓓꓵ ꓕꓱ ꓢꓲ ꓫꓵꓻ ꓠꓬꓲꓽ ꓑꓵꓽ ꓢꓲ ꓕꓱ ꓟ ꓬꓲꓼ ꓧꓳꓽ ꓧꓪꓽ ꓥꓳ ꓐꓯ ꓗꓹ ꓠꓬ ꓢꓲ ꓪꓴ-ꓢ ꓠꓲꓹ ꓗꓪ ꓑꓰꓹ ꓔꓲ ꓧꓳꓽ ꓠꓬꓹ ꓥ꓿ ꓟꓴꓽ ꓡꓳ ꓠꓬ ꓟꓴ ꓘꓴꓸ ꓢ ꓘꓪ ꓠꓬ ꓮꓸ ꓔꓳꓸ ꓕꓲ ꓠꓯꓼ ꓡꓰ ꓕꓲ ꓠꓯꓼ ꓟ ꓠ ꓑ ꓑ ꓜꓽ ꓕꓲ ꓖ ꓮꓸ ꓔꓳꓸ ꓗꓳ ꓡꓰ ꓗꓳ ꓜꓽ ꓕꓲ ꓖ ꓮꓸ ꓡꓴꓽ ꓚ ꓡꓰ ꓚ ꓜꓽ ꓕꓲ ꓖ ꓬꓲ ꓜꓲꓽ ꓜꓽ ꓡꓰ ꓜꓽ ꓕꓲ ꓖ ꓮ ꓡꓲ ꓜꓽ ꓡꓰ ꓜꓽ ꓕꓲ ꓖ ꓔꓳꓸ ꓫꓵꓽ ꓬꓲ ꓒꓵꓽ ꓐꓶꓹ ꓟꓽ ꓛꓵ ꓕꓲ ꓠꓯꓼ ꓡꓰ ꓕꓲ ꓠꓯꓼ ꓞꓰꓻ ꓡ ꓠꓬ ꓮꓸ ꓔꓳꓸ ꓒꓱꓽ ꓡꓰ ꓕꓱ ꓡꓱ ꓚꓳ ꓡꓳ ꓡꓳ ꓡꓳꓸ ꓙ ꓠꓬ ꓕꓲ ꓠꓬ ꓛꓲ ꓓꓵꓽ ꓙ ꓟꓶ ꓓꓴ ꓢꓷꓸ ꓡꓰ ꓓꓴ ꓪꓽ ꓠꓬꓲ ꓠꓬꓲˍ ꓡꓰ ꓠꓬ ꓢꓶꓽ ꓟꓴˍ ꓥ ꓟꓲ ꓚꓬꓴ ꓬꓲ-ꓙꓲ ꓟꓵꓽ ꓗꓪ ꓚꓬꓴ ꓟꓯꓻ ꓔꓯ ꓡ ꓟ ꓬꓲ ꓫꓱꓹ ꓕꓱ ꓟ ꓠꓲꓹ ꓢꓲꓽ ꓫꓱꓹ ꓱ ꓠ ꓘꓶꓻ ꓪꓽ ꓪꓴꓽ ꓤ ꓟꓲꓽ ꓙꓬ ꓗꓪ ꓛꓲ ꓡ ꓕꓽ ꓬꓳ-ꓠ ꓐꓳ ꓡꓳˍ ꓡꓰ ꓐꓰ ꓥ꓾ ꓚꓬ ꓑꓴˍ ꓡꓰ ꓐꓰ ꓥ ꓐꓯ ꓗꓹ ꓠꓬ ꓪꓴ-ꓢ ꓕꓱ ꓪꓴꓻ ꓧꓳꓽ ꓙ ꓢꓲ ꓬꓲ ꓡꓴꓽ ꓐꓱ ꓠꓲ ꓠꓬꓲꓽ ꓕꓱ꓾ ꓬꓲ ꓡꓴꓽ ꓐꓱ ꓠꓲ ꓠꓬꓲꓽ ꓕꓱ ꓐꓯ ꓕꓱ ꓐꓯˍ ꓟ ꓠꓽ ꓬꓲꓻ ꓡꓯꓼ ꓚꓵꓹ ꓤ ꓕꓲ ꓟ ꓥ ꓢꓲ ꓟꓲ ꓦꓰꓼ ꓕꓷ ꓥ ꓠꓬ 10 ꓕꓷ ꓪꓴꓸ ꓠꓬ ꓛꓲ ꓧꓪꓸˍ ꓟ ꓬꓲ ꓘꓴꓽ ꓠꓯꓸꓼ ꓗꓪ ꓡꓱꓼ ꓚꓳ ꓫꓵꓽ ꓔꓯ ꓐꓱ ꓬꓰ ꓟ ꓐꓶꓽ ꓘꓶꓽˍ ꓡꓰ ꓗꓪ ꓚꓬꓹ ꓕꓲ ꓡꓰ ꓕꓴꓽ ꓣꓳ ꓡꓱꓼ ꓚꓳ ꓫꓵꓽ ꓕꓲ ꓠꓬ ꓛꓲ ꓪꓽ ꓠꓬꓲ ꓠꓬ ꓧꓳꓽ ꓦ ꓡꓰ ꓠꓲ ꓒꓳꓹ ꓔꓳꓹ ꓠꓲꓹ ꓫꓵ ꓙꓴ ꓫꓵ ꓱ ꓠ ꓘꓶꓻ ꓪꓽ ꓪꓴꓽ ꓤ ꓘꓶꓸ ꓠꓽ ꓟꓵꓽ ꓗꓪ ꓓꓵꓽ ꓙꓰ ꓝꓲ ꓓꓴ ꓬꓰˍ ꓟ ꓗꓪ ꓠꓲ ꓐꓳ ꓡꓳ ꓚꓬ ꓑꓴˍ ꓡꓰ ꓥꓳ ꓟ ꓣꓳ ꓜꓴꓻ ꓕꓽ ꓘꓹ ꓕꓽ ꓘꓹ ꓧꓳꓽ ꓢꓴ ꓕꓲ ꓣꓳ ꓢꓴ ꓬꓲ ꓙꓲꓽ ꓟꓵꓽ ꓗꓪ ꓡꓽ ꓬꓰ ꓡꓯ ꓕꓱ ꓡꓱ ꓪꓴꓸ ꓔꓲꓸ ꓢꓲˍ ꓓꓰ ꓧꓪꓽ ꓙꓲ ꓡꓵꓸ ꓬꓲ ꓡꓵ ꓫꓱꓽ ꓟ ꓛꓱꓼ ꓡꓱꓼ ꓙꓲ ꓡꓵ ꓟ ꓔꓲ ꓬꓲ ꓡꓵ ꓟ ꓓꓰꓽ ꓗꓷ ꓠꓲꓹ ꓫꓵ ꓬꓲ ꓫꓵꓽ ꓟ ꓧꓳꓽ ꓠꓲꓹ ꓟꓽ ꓫꓵ ꓕꓱ ꓡꓱ ꓗꓷ ꓡꓰ ꓟ ꓑꓶꓸ ꓓꓴ ꓪꓴ-ꓢ ꓙ ꓟꓳ ꓔ ꓟ ꓘꓶꓹ ꓠꓽ ꓟꓵꓽ ꓗꓪ ꓬꓲ ꓪꓽ ꓓꓵꓽ ꓙꓰ ꓪ ꓟꓽ ꓓ꓿ ꓙ ꓖꓴ ꓗꓪ ꓡꓲ ꓛꓲ ꓗꓪ ꓐꓰ ꓦꓵꓻ ꓓꓳ ꓡ ꓢꓴ ꓤ ꓠꓱ ꓤ ꓐꓴˍ ꓡꓰ ꓓꓵꓽ ꓙꓰˍ ꓥ ꓐꓰ ꓢꓲꓽ ꓫꓬ ꓕꓳ ꓗꓪ ꓐꓳ ꓔ꓿ ꓠꓬꓲꓸ ꓟꓲ ꓣꓳ ꓘꓴ ꓜꓲ ꓞꓳ ꓐꓴ ꓥ ꓟꓲ ꓕꓱ ꓡꓱ ꓥꓳ꓿ ꓮ ꓟꓶ ꓘꓳ ꓫꓵꓽˍ ꓟꓲ ꓛꓲ ꓡ ꓓꓴ ꓬꓰ ꓪ꓿ ꓕꓲ ꓘꓳꓼ ꓡꓰ ꓕꓲ ꓘꓳꓼ ꓠꓬ ꓬꓲ ꓫꓵꓽ ꓟꓽ ꓥ꓿ ꓟꓽ ꓢꓷꓸ ꓢꓲ ꓠꓽ ꓮ ꓕꓯꓽ ꓓꓽ ꓠꓲꓹ ꓗꓷ ꓕꓲ ꓡꓯꓼ ꓥꓳ꓾ ꓞꓲ ꓠꓲꓹ ꓗꓷ ꓕꓲ ꓡꓯꓼ ꓥꓳ ꓐꓯ ꓐꓷˍ ꓥꓳ꓿ ꓠꓴ ꓡꓯꓼ ꓟꓲ ꓠꓴ ꓜꓶꓻ ꓟ ꓔꓯ ꓚꓬꓹ ꓤ ꓠꓯ ꓠꓴ ꓜꓶꓻ ꓟ ꓠꓲꓹ ꓠꓬꓲ ꓗꓪ ꓑꓮꓲ ꓗꓪ ꓙꓰ ꓕꓽ ꓮ ꓡꓲ ꓕꓲ ꓣꓳ ꓔꓯ ꓠꓬꓲ ꓠꓽ ꓡꓰ ꓠꓲ ꓥꓪꓽ ꓘꓳꓼ ꓛꓲ ꓟꓽ ꓟꓳꓻ ꓧꓳ ꓢꓴ ꓟ ꓔꓯ ꓠꓽ ꓬꓲ ꓪꓴꓸ ꓥꓪꓽ ꓘꓳꓼ ꓕꓽ ꓟꓳꓻ ꓓꓴ ꓟ ꓒꓬꓱꓽ ꓠꓽ ꓟꓽ ꓙꓳˍ ꓟ ꓪꓴꓸ ꓒꓴ ꓟꓽ ꓒꓴˍ ꓢꓴ ꓖꓶ ꓪꓴꓸ ꓒꓴ ꓒꓴ ꓠꓬꓹ ꓐꓴ ꓥ ꓠꓬ ꓒꓬꓱꓽ ꓟꓬ ꓢꓳꓸ ꓡꓳ ꓡꓳ ꓟꓽ ꓔ ꓢꓴ ꓖꓶ ꓢꓳꓸ ꓡꓳ ꓬꓰ ꓖꓴ ꓪ꓿ ꓖꓳ ꓡꓱ ꓔ ꓥꓳ ꓡꓯꓼ ꓗꓷ ꓣꓳ ꓣꓳ ꓬꓰ-ꓢꓴ ꓦꓲ ꓑꓯꓹ ꓙꓰ ꓕꓽ ꓖꓳ ꓡꓱ ꓥꓪꓽ ꓘꓳꓼ ꓛꓲ ꓟꓽ ꓟꓳꓻ ꓕꓽ ꓣꓳ ꓜꓶꓻ ꓟ ꓕꓱ ꓡꓱ ꓖꓰ ꓠꓬ ꓥꓳ ꓝꓮꓲ ꓕꓱ ꓡꓱ ꓠꓴ ꓪꓽ ꓜꓴꓻ ꓖꓶ ꓕꓲ ꓮ ꓕꓽ ꓟꓶ ꓕꓽ ꓟꓳꓻ ꓧꓪꓽ ꓠꓲ ꓠꓴ ꓕꓲ ꓡꓲ ꓔ ꓪ ꓡꓰ ꓟꓳꓻ ꓓꓳˍ ꓟ ꓦ ꓐꓯ ꓠꓴ ꓕꓲ ꓝꓲꓸ ꓣꓳ ꓡꓳꓽ ꓟꓲꓽ ꓟꓵ ꓠꓬꓲꓽ ꓘꓳꓼ ꓛꓲ ꓡꓽ ꓢꓲ ꓕꓲ ꓗꓪ ꓡꓽ ꓠꓬꓲ ꓠꓯꓸ ꓮ ꓡꓲ ꓔ ꓢꓲ ꓮ ꓡꓲ ꓛꓱꓽ ꓟ ꓪꓴꓸ ꓡꓰ ꓔ ꓪ ꓪꓴꓸ ꓡꓰ ꓗ ꓡ ꓟ ꓗꓪ ꓠꓴ ꓮ ꓟꓶ ꓘꓳꓼ ꓫꓵꓽ ꓛꓲ ꓡ ꓕꓯ ꓥ ꓟꓲ ꓖꓳ ꓡꓱ ꓥꓳ ꓡꓯ꓿ ꓞꓲ ꓠꓲꓹ ꓠꓬ ꓘꓳꓼ ꓡꓳˍ ꓡ꓿ ꓠꓯꓸ ꓦꓬꓼ ꓖꓶ ꓞꓲ ꓠꓲꓹ ꓖꓶ 50 ꓘꓳꓼ꓾ ꓠꓯꓸ ꓦꓬꓼ ꓖꓶ 50 ꓘꓳꓼ꓾ ꓮꓽ ꓠꓲꓹ ꓖꓶ ꓒꓴ꓾ ꓞꓲ ꓠꓲꓹ ꓖꓶ ꓒꓴ ꓐꓯ ꓗꓽ ꓓꓴ ꓥ ꓡ꓿ ꓮ ꓡꓲ ꓬꓲ ꓟꓽ ꓠ ꓪ ꓣꓳ ꓮ ꓡꓲ ꓐꓯ ꓠꓲꓹ ꓫꓵˍ ꓠꓬ ꓮ ꓡꓲ ꓥ ꓟꓲ ꓪꓴ-ꓢ ꓠꓲ ꓣꓳ ꓔꓯ ꓬꓰ ꓔ ꓟ ꓠꓬ ꓬꓲ ꓝꓲꓸ ꓬꓲ ꓙꓵꓹ ꓡꓰ ꓙꓵꓽ ꓕꓯˍ ꓟ ꓑꓶꓸ ꓓꓴ ꓟꓲ ꓠꓯ ꓞꓳ ꓤ ꓔꓯ ꓠꓬ ꓬꓲ ꓝꓲꓸ ꓡꓰ ꓙꓵꓽˍ 15 ꓘꓳꓼ ꓡꓳꓽˍ ꓢꓴ ꓟ ꓐꓰ 20 ꓘꓳꓼ ꓡꓳꓽˍ ꓢꓴ ꓟ ꓫꓱꓸ ꓟꓽ ꓠ꓿ ꓥ ꓠꓴꓽ ꓦꓲ ꓗꓪ ꓮꓽ ꓘꓶꓸ ꓚꓬꓹ ꓟꓶ ꓓ ꓠꓬ ꓥꓪ ꓥ ꓠꓴꓽ ꓮꓽ ꓠꓬꓲ ꓐꓴ ꓮꓽ ꓠꓬꓲ ꓒꓬꓱꓽ ꓟ ꓐꓰ ꓮꓽ ꓠꓬꓲ ꓑ ꓕꓬ ꓥ ꓒꓬꓱꓽ ꓟ ꓐꓰ ꓥ ꓛꓱꓽ ꓧꓪ ꓥ ꓙꓴꓽ ꓧꓪ ꓥꓳ ꓐꓯ ꓥ ꓤ ꓟꓶ ꓐꓴ ꓒꓬꓱꓽ ꓔꓶ ꓮ ꓕꓯ ꓠꓬ ꓥ ꓡꓲ ꓟ ꓐꓴ ꓒꓬꓱꓽ ꓔꓶ ꓥ ꓡꓲ ꓑꓸ ꓒꓬꓱꓽ ꓪꓴꓸ ꓡꓰ ꓙꓱꓽ ꓟ ꓕꓱ ꓡꓰ ꓝꓮꓲ ꓢꓲ ꓕꓲ ꓓꓱꓽ ꓗꓹ ꓕꓽ ꓮꓽ ꓘꓶꓸ ꓡꓳꓽ ꓢꓴ ꓟꓽ ꓠ ꓬꓲ ꓛꓱꓽ ꓟ ꓬꓲ ꓓꓯ ꓕꓲ ꓞꓳ ꓧꓪꓽ ꓡꓰ ꓡꓲ ꓟꓽ ꓔ ꓪ ꓠꓬꓲ ꓐꓴ ꓠꓽ ꓕꓱ ꓔꓵꓸ ꓡꓱꓼ ꓟꓶ ꓔꓵꓸ ꓡꓱꓼ ꓥ ꓕꓱ ꓡꓰ ꓕꓲ ꓔꓳꓸ ꓡꓰ ꓥ꓿ ꓪꓴꓸ ꓟ ꓑ ꓕꓬ ꓥ ꓔꓲ ꓔꓵꓸ ꓡꓱꓼ ꓡ ꓪ꓿ ꓪꓴꓸ ꓟ ꓑ ꓕꓬ ꓥ ꓤ ꓟꓶ ꓟ ꓪꓴꓸ ꓡꓰ ꓪꓴꓸ ꓡꓰ ꓡꓲ ꓡꓲ ꓖꓼ ꓡ ꓥꓳ ꓢꓯꓸ ꓥ꓿ ꓡꓲ ꓑ ꓡꓲ ꓟ ꓐꓴ ꓮꓽ ꓙꓵ ꓥ ꓟꓲ ꓪꓴꓸ ꓡꓰ ꓥꓳ ꓡꓯ꓿ ꓠꓴ ꓕꓲ ꓓꓶꓽ ꓡ ꓗ ꓡ ꓟꓽ ꓠ ꓡꓯ꓿ ꓕꓱ ꓡꓱ ꓔ ꓟ ꓑꓶꓸ ꓓꓴ ꓘꓳ ꓫꓵꓽ ꓛꓲ ꓡ ꓕꓯ ꓢꓲ ꓒꓽ ꓐꓱ ꓶ ꓧꓪꓽ ꓙꓲ ꓡꓱꓸ꓾ ꓧꓪꓽ ꓙꓲ ꓡꓱꓸ ꓐꓯˍ ꓟ ꓣꓳ ꓖꓳ ꓓꓱꓽ ꓟ ꓥꓳ ꓢꓯ꓿ ꓪꓴꓸ ꓕꓯ ꓬꓲ ꓫꓵꓼ ꓐꓯˍ ꓟ ꓠꓬ ꓪꓴ-ꓢ ꓠꓵˍ ꓟ ꓬꓲ ꓫꓱꓹ ꓣꓳ ꓠꓯꓸꓼ ꓗꓪ ꓗꓷ ꓡꓯ ꓐꓯˍ ꓟ ꓬꓲ ꓟꓸ ꓟꓲꓽ ꓥ꓿ ꓪꓴ-ꓢ ꓟꓽ ꓠꓵˍ ꓟ ꓬꓲ ꓫꓱꓹ ꓠꓽ ꓫꓵꓽ ꓥ꓿ ꓛꓳꓽ ꓒꓯꓹ ꓔꓯ ꓠꓲꓹ ꓢꓲꓼ ꓛꓲˍ ꓟ꓾ ꓠꓬ ꓒꓴ ꓫꓵꓸ ꓛꓲˍ ꓟ꓾ ꓡꓯꓼ ꓧꓹ ꓛꓲˍ ꓟ꓾ ꓒꓳꓹ ꓔꓳꓹˍ ꓟ꓾ ꓠꓲꓹ ꓟ ꓗꓶꓸˍ ꓟ꓾ ꓗꓹ ꓟꓽ ꓛꓲˍ ꓟ꓾ ꓥ ꓠꓬ ꓢꓳ ꓟꓽ ꓙꓲˍ ꓟ ꓓꓳꓽ ꓮꓽ ꓘꓶꓸ ꓚ ꓠꓲꓹ ꓫꓵ ꓕꓱ ꓟ ꓕꓱ ꓫꓬꓹ ꓡꓳ ꓠꓲ ꓔꓲ ꓔꓳꓸ ꓬꓰ ꓡꓳ ꓟ꓾ ꓔꓲ ꓔꓳꓸ ꓬꓰ ꓡꓳ ꓟ꓿ ꓢꓳ ꓬꓲꓼ ꓗꓷ ꓟ ꓧꓶꓸ ꓕꓯ ꓘꓵꓽ ꓙꓰ ꓟ ꓮꓽ ꓘꓶꓸ ꓥ ꓠꓲꓹ ꓫꓵ꓿ ꓬꓲ ꓠꓽ ꓕꓲ ꓔ ꓶ ꓧꓶꓸ ꓕꓯ ꓕꓲ ꓤ ꓖꓴ ꓡꓯꓸ ꓕꓲ ꓔ ꓖꓴ ꓡꓰ ꓔ ꓠꓬꓲ ꓡꓰ ꓔ ꓐꓰ ꓟꓽ ꓙꓲˍ ꓟ ꓓꓳꓽ ꓕꓲ ꓚ ꓠꓬ ꓪꓴꓸ ꓟ ꓠꓽ ꓛꓱꓼ ꓡꓱꓼ ꓙꓲ ꓡꓵꓽ ꓟ ꓥꓳ ꓡꓯ꓿ ꓬꓲ ꓡꓵꓽ ꓟ ꓫꓱꓽ ꓟ ꓠꓽ ꓮꓽ ꓙꓵ ꓠꓽ ꓪꓴ-ꓢ ꓠꓲ ꓠꓽ ꓠꓴ ꓐꓯ ꓟꓴ ꓘꓶꓽ ꓢꓴ ꓥ ꓠꓴ ꓮꓽ ꓠꓬꓲ ꓓꓻ ꓞꓳ ꓤ ꓠꓬ ꓠꓴ ꓕꓲ ꓫꓵꓽ ꓥꓳ ꓬꓲ ꓕꓲ ꓫꓵꓽ ꓥꓳ ꓡꓯ꓿ ꓖꓳ ꓡꓱ ꓥ ꓟ ꓑꓶꓸ ꓓꓴ ꓮꓽ ꓟ ꓟꓲ ꓙꓵꓻ ꓫꓬꓼ ꓟ ꓡ ꓞꓳ ꓧꓪ ꓟꓴ ꓟꓽ ꓓ ꓡꓯ꓿ ꓠꓻ ꓫꓵꓽ ꓪꓴꓸ ꓠꓬꓲ ꓢꓳ ꓔꓯ ꓙꓽ ꓘꓶꓽ ꓥ ꓪꓴ-ꓢ ꓣꓳ ꓔꓯ ꓕꓱ ꓡꓱ ꓐꓯ ꓡ ꓥꓳ ꓡꓯ꓿ ꓪꓴꓸ ꓡꓰ ꓥ ꓟ ꓑꓶꓸ ꓓꓴ ꓟꓽ ꓙꓵꓻ ꓫꓱꓽ ꓟ ꓠꓽ ꓠꓲ ꓢꓳ ꓗꓹ ꓟꓽ ꓛꓵꓽ ꓟ ꓠꓯꓸ ꓥ ꓣꓳ ꓠꓲ ꓕꓱ ꓡꓱ ꓕꓱ ꓕꓽ ꓬꓲ ꓑ ꓙꓽ ꓡꓰ ꓕꓽ ꓬꓲ ꓠꓲꓹ ꓟ ꓗꓪ ꓗꓹ ꓟꓽ ꓛꓵꓽ ꓡꓰ ꓟ ꓠꓽ ꓪꓴ-ꓢ ꓠꓲꓹ ꓡꓶꓽ ꓟꓽ ꓥ꓿ ꓪꓴꓸ ꓟ ꓠꓽ ꓧꓪꓽ ꓙꓲ ꓡꓱꓸ ꓬꓲ ꓡꓵꓽ ꓟ ꓗꓪ ꓗꓶ ꓓꓴ ꓟꓽ ꓙꓲˍ ꓟ ꓛꓱꓼ ꓡꓱꓼ ꓙꓲ ꓬꓲ ꓡꓵꓽ ꓟ ꓥ꓿ ꓬꓲ ꓡꓵꓽ ꓫꓱꓽ ꓟ ꓪꓴꓸ ꓟ ꓠꓽ ꓠꓲ ꓠꓬꓲꓸ ꓟꓲ ꓣꓳ ꓥ ꓟꓲ 2024 ꓘꓳꓼ ꓟꓽ ꓗꓪ ꓛꓲ ꓡ ꓕꓽ ꓠꓲꓽ ꓞ ꓧꓳꓸ ꓧꓪ ꓠꓴ ꓮꓽ ꓜꓳ ꓟꓽ ꓧꓳꓸ ꓢꓲ ꓠꓲ ꓡꓳꓼ ꓔꓶ ꓦꓲ ꓢꓲ ꓟ ꓡꓰ ꓐꓰ ꓟꓯꓻ ꓚꓪ ꓢꓲꓽ ꓓꓴ ꓓꓵꓽ ꓙꓽ ꓡ꓿ ꓥ ꓠꓬ ꓬꓴ-ꓓ ꓡꓰ ꓐꓰ ꓠꓲ ꓬꓲ ꓗꓴ ꓬꓲ ꓡꓯꓼ ꓗꓪ ꓠꓲ ꓔꓲ ꓗꓴ ꓔꓲ ꓗꓴ ꓤ ꓗꓪ ꓟꓽ ꓪꓴꓻ ꓞꓳ ꓦ ꓢꓲꓽ ꓓꓴ ꓢꓪꓸ ꓔ ꓡ꓿ ꓪꓴ-ꓢ ꓠꓲ ꓠꓴ ꓔꓯ ꓥꓳ ꓟꓽ ꓐꓯ ꓡ꓿ ꓕꓱ ꓡꓱ ꓗꓷ ꓡ ꓕꓯ ꓣꓳ ꓧꓪꓸ ꓛꓲ ꓠ ꓔ ꓟ ꓠꓬ ꓣꓳ ꓤ ꓠꓱ ꓖꓶ ꓢꓷꓸ ꓠꓲꓹ ꓢꓪꓸ ꓕꓽ ꓕꓲ ꓘꓳꓼ ꓖꓶ ꓕꓲ ꓔ꓾ ꓠꓬꓲꓽ ꓘꓳꓼ ꓖꓶ ꓠꓬꓲꓽ ꓔ꓾ ꓢ ꓘꓳꓼ ꓖꓶ ꓢ ꓔ ꓔ ꓕꓽ ꓮ ꓟ ꓗꓹ ꓛꓲ ꓡ꓾ ꓮ ꓐ ꓠꓲꓹ ꓒꓴˍ ꓡ꓿ ꓕꓯ ꓟ ꓪꓴꓸ ꓠꓶꓸ ꓟꓽ ꓚꓳ ꓫꓵꓽ ꓟ ꓐꓶ ꓞꓳ ꓟꓶ ꓞꓳ ꓛꓵꓽ ꓢꓲ ꓮ ꓛꓲ ꓠꓲꓹ ꓟ ꓑ ꓙꓬ꓿ ꓮ ꓡꓲ ꓥ ꓟꓲ ꓕꓲ ꓘꓳꓼ ꓢꓴ ꓕꓽ ꓮ ꓡꓲ ꓔ ꓮ ꓠ ꓙꓳꓽ ꓟꓸ ꓟ ꓕꓱ ꓠꓲ ꓡ ꓢꓲ ꓠ ꓠꓯ ꓠꓴ ꓪꓽ ꓜꓽ ꓟ ꓠꓽ ꓠꓱꓸ ꓐꓯꓼ ꓢꓴ ꓓꓯꓽ ꓢ ꓮꓽ ꓘꓶꓸ ꓓꓻˍ ꓟ꓾ ꓠꓴ ꓪꓽ ꓟꓲꓽ ꓟ ꓠꓽ ꓠꓱꓸ ꓐꓯꓼ ꓢꓴ ꓬꓲ ꓕꓲ ꓗꓳꓹ ꓗꓪ ꓠꓽ ꓬꓲ ꓠ ꓐ ꓕꓲ ꓓꓰ ꓓꓻˍ ꓟ ꓐꓯ ꓡ ꓕꓽ ꓠꓽ ꓐꓽ ꓟ ꓠꓽ ꓗꓹ ꓛꓲˍ ꓟ ꓥ꓿ ꓮ ꓠꓽ ꓓꓻ ꓫꓵꓽ ꓕꓲ ꓣꓳ ꓔꓲ ꓮꓸ ꓟꓲꓽ ꓮꓸ ꓐꓲ ꓖꓶ ꓒꓬꓱꓼ ꓡ ꓐꓷ ꓐꓯ ꓢꓲ ꓠꓲ ꓮꓽ ꓐꓽ ꓟ ꓠꓲꓹ ꓟ ꓢ ꓓꓴ ꓙꓳˍ꓿ ꓖꓳ ꓡꓱ ꓥ ꓟꓲ ꓠꓴ ꓤ ꓠꓱ ꓟ ꓮꓸ ꓫꓵ ꓟꓸ ꓟꓽ ꓠꓸ ꓟ ꓕꓱ ꓡꓱ ꓮꓽ ꓙꓵ ꓙꓴꓽ ꓘꓪ ꓟꓽ ꓓ ꓟ ꓟꓽ ꓠꓸ ꓟ ꓮꓸ ꓫꓵ ꓖꓶ ꓕꓳ ꓘꓳꓽ ꓖꓶ ꓟꓽ ꓖꓬ ꓟ ꓐꓯ ꓡ ꓕꓽ ꓠꓽ ꓮꓽ ꓐꓽ ꓟ ꓠꓽ ꓠꓲꓹ ꓢꓲꓽ ꓠꓲꓹ ꓞꓰꓻ ꓠꓲ ꓗꓹ ꓟꓽ ꓛꓵ꓿ ꓪꓴ-ꓢ ꓟꓲ ꓕꓱ ꓡꓱ ꓥꓳ ꓡꓯ꓿ ꓠꓬꓲꓸ ꓟꓲ ꓠꓴ ꓪꓴꓽ ꓡ ꓟꓽ ꓘꓴ꓾ ꓣꓳ ꓡ ꓟꓽ ꓘꓴ꓾ ꓮ ꓡꓲ ꓕꓲ ꓣꓳ ꓠꓲ ꓔꓯꓹ ꓡ ꓖꓶ ꓠꓲ ꓕꓲ ꓘꓳꓼ ꓘꓳꓼ ꓖꓶ ꓐ ꓓ ꓕꓲ ꓟ ꓪꓲ ꓛꓬ ꓕꓲ ꓟ ꓘꓳꓼ ꓡ ꓐꓯ ꓖꓶ ꓠꓲ ꓗꓯꓼ ꓢꓲꓽ ꓬꓯꓼ ꓓꓰꓽ ꓪ ꓓꓽ ꓠꓽ ꓮꓽ ꓐꓽ ꓟ ꓐꓴ ꓠꓽ ꓠꓽ ꓐꓯ ꓠꓴ ꓟ ꓓꓻ ꓟꓽ ꓐꓯ ꓡꓰ ꓠꓲꓽ ꓟ ꓗꓪ ꓘꓶꓸ ꓗ ꓛꓲ ꓥ꓿ ꓗꓯꓼ ꓢꓳꓹ ꓤ ꓗꓯꓼ ꓠꓶꓽ ꓤ ꓪꓺꓼ ꓕꓳ ꓟ ꓠꓽ ꓕꓱ ꓟ ꓠꓽ ꓢꓳꓽ ꓠꓯꓸ ꓘꓪ ꓠꓬꓲ ꓔꓲ ꓞꓰꓻ ꓫꓵˍ ꓟꓬ ꓥ ꓤ ꓠꓱ ꓟ ꓡꓰ ꓐꓯ ꓓꓴ ꓮꓽ ꓐꓽ ꓟ ꓠꓲꓹ ꓟ ꓠ ꓕꓱ ꓡꓱ ꓔꓳꓸ ꓫꓵꓽ ꓥ ꓟ ꓑꓶꓸ ꓓꓴ ꓠꓬꓲꓸ ꓟꓲ ꓪꓴ-ꓢ ꓤ ꓠꓱ ꓐꓴ 2024 ꓘꓳꓼ ꓟ ꓗꓳꓸ ꓣꓴ ꓡꓯ꓿ ꓮ ꓕꓽ ꓟꓶ ꓕꓲ ꓚ ꓓꓯ ꓠ ꓔꓳ ꓡꓯ ꓝꓮꓲ 2025 ꓘꓳꓼ ꓟ ꓗꓪ ꓑꓳ ꓠꓷꓼ ꓓꓯ ꓠ ꓔ ꓡ꓾ ꓑꓳ ꓢꓳꓹ ꓓꓯ ꓠ ꓔ ꓡ꓾ ꓓꓯ ꓠ ꓔꓳ꓿ ꓕꓱ ꓡꓱ ꓓꓯ ꓡ ꓟ ꓦꓬꓼ ꓠꓬꓲ ꓠꓯꓸꓼ ꓗꓪ ꓠꓴ ꓮ ꓡꓲ ꓬꓲꓼ ꓓꓴ ꓥ ꓡ꓿ 2024 ꓘꓳꓼ ꓠꓯꓸꓼ ꓗꓪ ꓠꓬ ꓢꓳ ꓡꓲ ꓪ ꓖꓶ ꓪꓴꓸ ꓕꓲ ꓣꓳ ꓟ ꓡꓲ ꓪ ꓖꓶ ꓚ ꓖꓶ ꓪ꓾ ꓖꓳ ꓕꓲ ꓣꓳ ꓟ ꓡꓲ ꓪ ꓖꓶ ꓚ ꓖꓶ ꓪ꓾ ꓢꓳ ꓔꓯ ꓟꓽ ꓙꓲˍ ꓟ ꓓꓳꓽ ꓖꓶ ꓐꓯ ꓗꓷ ꓪ꓾ ꓠꓴ ꓓꓵꓽ ꓙꓽ ꓳꓹ ꓟ ꓠꓲꓽ ꓞ ꓧꓳꓸ ꓩꓴ ꓣꓳꓽ ꓙꓲꓽ ꓢꓴ ꓧꓳꓸ ꓠ ꓔ ꓥꓳ ꓟꓽ ꓥ꓿ ꓡꓲ ꓪ ꓚ ꓓꓴ ꓟ ꓥ ꓖꓶ ꓕꓲ ꓧꓪꓸ ꓧꓪ ꓚ ꓚꓬꓴ ꓠꓴ꓿ ꓮ ꓡꓲ ꓮ ꓡꓲ ꓟ ꓧꓳꓸ ꓠ ꓔ ꓪ ꓫꓬꓼ ꓠꓯ ꓣꓳꓽ ꓙꓲꓽ ꓢꓴ ꓕꓲ ꓡꓲ ꓧꓳꓸ ꓠ ꓔ ꓥꓳ꓿ ꓟꓽ ꓙꓲ ꓫꓵꓽ ꓗꓷ ꓢꓴ ꓣꓳꓽ ꓠꓲꓹ ꓕꓱ ꓠꓬꓹ ꓓꓴ ꓢꓴ ꓑ ꓙꓽ ꓔ ꓖꓳ ꓣꓳ ꓟ ꓠꓲꓹ ꓢꓲꓽ ꓡ ꓓꓴ ꓟ ꓟꓽ ꓙꓲꓽ ꓟꓴ ꓢꓯꓸ ꓥ꓿ ꓬꓲ ꓗꓹ ꓛꓲꓽ ꓓꓴ ꓟ ꓠꓲ ꓙꓲꓽ ꓓꓴ ꓟ ꓥꓳ꓿ ꓮ ꓡꓲ ꓫꓵꓽ ꓗꓪ ꓘꓳ ꓡꓱ ꓟ ꓠꓯꓸꓼ ꓗꓪ ꓙꓵꓽ ꓧꓳꓸ ꓓꓳ ꓢꓲ ꓐꓯ ꓠꓴ ꓟ꓿ ꓮ ꓔꓯ ꓘꓳ ꓫꓵꓼ ꓠꓯꓸꓼ ꓗꓪ ꓓꓵꓽ ꓙꓰˍ ꓕꓽ ꓠꓽ ꓠꓲ ꓪꓴ-ꓢ ꓕꓱ ꓗꓪ ꓖ-ꓡ-ꓕꓲ-ꓬ ꓕꓳ ꓶ 2 ꓕꓱ 20 ꓝꓲ ꓗꓪ ꓐꓯˍ ꓟ ꓡꓰ ꓐꓰ ꓥꓪ ꓐꓯˍ ꓟ ꓕꓱ ꓟ ꓠꓬ ꓙꓲ-ꓢꓴ ꓬꓰ-ꓢꓴ ꓡꓯꓼ ꓐꓳ ꓔꓶꓸ ꓓꓴ ꓗꓪ ꓕꓯ ꓔꓶꓸ ꓗꓷꓳ꓿ ꓮ ꓟꓶ ꓢꓯꓸ ꓔꓬ ꓟ ꓥꓪ ꓟꓽ ꓥ꓾ ꓙꓲ-ꓢꓴ ꓥꓪ ꓠꓯꓸꓼ ꓗꓪ ꓢꓯꓸ ꓔꓬ ꓟ ꓥ ꓡꓳ꓿ ꓙꓲ-ꓢꓴ ꓬꓲ ꓫꓱꓹ ꓕꓱ ꓟ ꓠꓬ ꓢꓲꓽ ꓫꓬ ꓕꓳ ꓶ ꓙꓳˍ ꓟ ꓪꓴ-ꓢ ꓐꓯ ꓘꓶꓽ ꓙꓳˍ ꓟ ꓠꓴ ꓫꓱꓹ ꓥꓪ ꓫꓱꓹ ꓡꓶꓸ ꓗꓷ ꓠꓲꓹ ꓟ ꓓꓴꓸ ꓓꓴˍ ꓔ ꓥꓳ ꓐꓯ ꓠꓬ ꓠꓲꓹ ꓟ ꓟ ꓜ ꓠꓬꓴꓽ ꓠꓸ ꓒꓵꓽˍ ꓡꓰ ꓐꓰ ꓕꓲ ꓫꓵꓽ ꓚꓵꓽ ꓠ ꓠꓹ ꓕꓲ ꓫꓵꓽ ꓟ ꓬꓰ꓿ ꓠꓲꓹ ꓟ ꓫꓵˍ ꓟ ꓐꓰ ꓠꓲꓹ ꓟ ꓠꓴꓽˍ ꓟ ꓠꓽ ꓶꓼ ꓙꓳ ꓫꓱꓹ ꓙꓳˍ ꓐꓯˍ ꓠꓴ ꓣꓳ꓿ ꓟ-ꓕꓲ 5 ꓕꓱ 5 ꓝꓲ ꓗꓪ ꓠꓲꓹ ꓟ ꓠꓴꓽ ꓢꓴ ꓠꓽ ꓶꓼ ꓙꓳ ꓫꓱꓹ ꓙꓳˍ ꓡꓳ꓿ ꓮ ꓡꓲꓳ ꓐꓯ ꓠꓬ ꓬꓲ ꓪꓽ ꓠꓽ ꓟꓲ ꓠꓯ ꓓꓽ ꓟꓶ ꓡꓰˍ ꓥꓳ ꓐꓯˍ꓿ ꓮ ꓡꓲ ꓥ ꓟ ꓑꓶꓸ ꓓꓴ ꓠꓲꓹ ꓟ ꓫꓵ ꓫꓵˍ ꓘꓳ ꓫꓵꓼ ꓛꓲ ꓡ ꓗꓸ ꓠꓯꓸ ꓣꓳ ꓠꓬ ꓬꓲ ꓐꓲꓽ ꓟ ꓗꓪ ꓪꓴ-ꓢ ꓟꓽ ꓠꓵˍ ꓟ ꓬꓲ ꓫꓱꓹ ꓕꓱ ꓟ ꓠꓬ ꓘꓳ ꓫꓵꓼ ꓠꓯꓸꓼ ꓗꓪ ꓕꓲ ꓟꓽ ꓬꓲ ꓕꓽ ꓔꓯ ꓓꓵ ꓮꓽ ꓙꓵ ꓡꓱꓸꓼ ꓪꓴ-ꓢ ꓠꓵˍ ꓟ ꓛꓱꓼ ꓡꓱꓼ ꓙꓵꓻ ꓬꓲ ꓫꓵꓼ ꓧꓪꓽ ꓙꓵꓻ ꓡꓱꓸ ꓫꓵꓼ ꓗꓪ ꓠꓬ ꓛꓱꓼ ꓡꓱꓼ ꓙꓵꓻ ꓬꓲ ꓫꓵꓼ ꓧꓳꓽ ꓙꓰ ꓓꓴ ꓬꓰ ꓡꓯ꓿ ꓕꓳ ꓟ ꓠꓬ ꓪꓴ-ꓢ ꓠꓲꓹ ꓒꓴˍ ꓟ ꓥ ꓢꓲ ꓠꓲ ꓕꓱ ꓡꓱ ꓠ ꓠꓹ ꓟꓶ ꓡꓰˍ ꓕꓯ ꓣꓳ ꓥ ꓟꓲ ꓖꓳ ꓡꓱ ꓒꓵꓽ ꓛꓳ ꓕꓽ ꓢꓲˍ ꓡꓰ ꓪꓴ-ꓢ ꓤ ꓠꓱ ꓒꓬꓱꓼ ꓡ ꓥꓳ꓿ ꓟꓽ ꓒꓵꓽ ꓛꓳ ꓢꓲ ꓮ ꓠꓯ ꓥꓳ ꓡꓯ ꓥꓳ ꓡꓯ ꓪꓴꓸ ꓡꓰ ꓔꓲ ꓥꓳ ꓡꓯ ꓕꓱ ꓡꓱ ꓐꓯ ꓢꓲ ꓠꓽ ꓬꓰ ꓥꓳ ꓐꓯ ꓠꓬ ꓮꓸ ꓫꓵ ꓙꓲ ꓖꓴ ꓟꓽ ꓙꓳ꓿ ꓥꓪ ꓔꓯ ꓢꓲ ꓒꓽ ꓢꓲ ꓒꓽ ꓘꓴˍ ꓟꓲ ꓪꓴ-ꓢ ꓗꓴꓷꓼ ꓗꓪ ꓓꓵꓽ ꓡꓰ ꓟꓽ ꓓ꓿ ꓐꓹ ꓐ ꓠꓲꓹ ꓡꓶꓽ ꓛꓳ ꓢꓴˍ ꓡꓰ ꓓꓵꓽ ꓡꓰˍ ꓥ꓿ ꓕꓯ ꓗꓪ ꓬꓲ ꓡꓵ ꓫꓱꓽ ꓟ ꓠꓯ ꓕꓱ ꓟꓬ ꓫꓵꓽ ꓙꓳˍ ꓐꓷˍ꓿ ꓖ-ꓡ-ꓕꓲ-ꓬ ꓕꓳ ꓶ 5 ꓕꓱ 19꓾ 21 ꓝꓲꓸ ꓗꓪ ꓟꓽ ꓢꓲꓽ ꓟꓽ ꓫꓬꓻ ꓟ ꓦꓯꓸ ꓠꓲꓹ ꓙꓵꓽˍ ꓟ ꓠꓲꓽ ꓐꓬꓱꓽ ꓔꓯ ꓪꓴꓸ ꓓꓵ ꓕꓵꓼˍ ꓟ ꓥ ꓟꓲꓽ ꓬꓰˍ ꓟ ꓠꓲꓽ ꓐꓬꓱꓽ ꓔꓯ ꓪꓴꓸ ꓓꓵ ꓕꓵꓼˍ ꓟ ꓡ ꓣꓳ ꓙꓳ ꓖꓶ ꓕꓵꓼ ꓠꓬꓲ ꓫꓵꓽ ꓖꓶ ꓙꓳˍ ꓚꓬ ꓪ꓿ ꓮꓸ ꓫꓵ ꓪꓴꓸ ꓠꓬꓲ ꓥ ꓐꓯ ꓕꓯ ꓣꓳ ꓢꓯꓸ ꓐꓬꓱꓽ ꓕꓳ ꓡ ꓢ ꓢꓯꓸ ꓐꓬꓱꓽ ꓔꓱꓹ ꓠꓬꓲ ꓓꓴ ꓬꓲ ꓫꓵꓹ ꓙꓵꓽ ꓗꓪ ꓥ꓿ ꓠꓴ ꓜꓶꓻ ꓠꓯꓸꓼ ꓗꓪ ꓮꓸ ꓫꓵ ꓕꓲ ꓟ ꓟ ꓓꓽ ꓪꓴꓸ ꓠ ꓐꓽ ꓕꓲ ꓚꓬꓹ ꓔ ꓠꓬ ꓖꓳ ꓟ ꓠꓴ ꓠꓲꓽ ꓐꓬꓱꓽ ꓥꓳ꓿ ꓣꓳ ꓠꓬ ꓪꓴ-ꓢ ꓔꓯ ꓓꓰꓽ ꓓꓽ ꓪꓴꓸ ꓚꓬꓹ ꓠ ꓔ ꓥ ꓐꓯ ꓓꓴ ꓟ ꓥ ꓟꓲꓽ ꓬꓰˍ ꓟ ꓐꓯˍ ꓟ ꓠꓬ ꓟꓲꓽ ꓕꓯꓽ ꓢꓲ ꓗꓪ ꓮ ꓡꓲ ꓮ ꓡꓲ ꓒꓬꓱꓼ ꓡ ꓡꓯꓽ ꓗꓪ ꓛꓳꓽ ꓧꓪ ꓓꓴ ꓮꓸ ꓫꓵ ꓮꓸ ꓫꓵ ꓥ ꓡ ꓐꓯˍ ꓟ ꓕꓱ ꓫꓵꓽ ꓔꓯ ꓐꓯˍ ꓥꓳ꓿ ꓠꓲꓹ ꓜꓳ ꓡꓯꓽ ꓘꓳˍ ꓟ ꓠꓲꓹ ꓜꓳˍ ꓟ ꓟꓯꓻ ꓦꓯꓸˍ ꓟ ꓬꓲ ꓐꓬꓱꓼ ꓐꓬꓱꓼˍ ꓟ ꓬꓲ ꓗꓪ ꓗꓪˍ ꓟ ꓬꓲ ꓚꓱꓹ ꓟꓽ ꓚˍ ꓟ ꓕꓱ ꓡꓱ ꓫꓵꓽ ꓠꓬ ꓪꓴ-ꓢ ꓗꓴꓷꓼ ꓟꓽ ꓟꓶˍ ꓙꓳ꓿ ꓖꓳ ꓡꓱ ꓥ ꓟ ꓑꓶꓸ ꓓꓴ ꓣꓳ ꓠꓽ ꓠꓲ ꓕꓱ ꓡꓱ ꓫꓵꓽ ꓮꓽ ꓙꓵ ꓟ ꓠꓬ 2024 ꓘꓳꓼ ꓠꓯꓸꓼ ꓗꓪ ꓧꓳꓸ ꓩꓴ ꓗꓷ ꓐꓯ ꓠꓴ ꓟ ꓬꓲ ꓫꓵꓽ ꓟ ꓠꓽ ꓠꓲ ꓖ-ꓡ-ꓕꓲ-ꓬ ꓕꓳ ꓶ 5 ꓕꓱ 22꓾ 23 ꓝꓲꓸ ꓠꓯꓸꓼ ꓗꓪ ꓠꓵꓻ ꓠꓲꓹ ꓗꓹ ꓛꓲ ꓠꓲꓹ ꓢꓲ ꓡꓲ ꓟ ꓠꓲꓹ ꓟ ꓙꓵꓽˍ ꓟ ꓙꓽ ꓗꓳ ꓡꓯꓽ ꓘꓳˍ ꓟ ꓦ ꓡꓱ ꓐꓳˍ ꓟ ꓠꓴꓽ ꓠꓲꓹ ꓚꓲ ꓛꓬ ꓖꓳ ꓓꓱ ꓔꓯ ꓙꓵꓽ ꓐ ꓡ ꓟ꓾ ꓚꓲ ꓛꓬ ꓖꓳ ꓓꓱ ꓔꓯ ꓙꓵꓽ ꓐ ꓡ ꓢꓴ ꓠꓬ ꓪꓴ-ꓢ ꓤ ꓠꓱ ꓥꓳ꓿ ꓙꓵꓽ ꓟꓽ ꓐ ꓡ ꓥꓳ ꓐꓯ ꓠꓽ ꓠꓲ ꓪꓴ-ꓢ ꓤ ꓠꓱ ꓠꓯꓸꓼ ꓗꓪ ꓒꓬꓱꓼ ꓡ ꓟꓽ ꓓ꓿ ꓞꓳ ꓤ ꓐꓯˍ ꓟ ꓕꓱ ꓟ ꓠꓽ ꓠꓲ ꓫꓵꓽ ꓙꓳ ꓧꓪꓽ ꓙꓳ ꓢꓴ ꓥ ꓪ꓿ ꓣꓳ ꓔꓯ ꓠꓬ ꓧꓪꓽ ꓠꓲꓹ ꓡꓶꓽˍ ꓐꓰ ꓦ ꓠꓲꓹ ꓡꓶꓽ ꓕꓱ ꓡꓱ ꓶꓸ ꓡꓯꓽ ꓘꓳ ꓔꓬ꓿ ꓖꓳ ꓡꓱ ꓥ ꓟꓲ ꓚꓲ ꓛꓬ ꓖꓳ ꓓꓱ ꓔꓯ ꓕꓲ ꓟ ꓥ ꓬꓰ ꓕꓽ ꓡꓰ ꓗ ꓡ ꓮ ꓡꓲ ꓒꓬꓱꓼ ꓡ ꓐꓯˍ ꓟ ꓬꓲ ꓜꓲꓽ ꓚꓬꓹ ꓢꓲ ꓞꓳ ꓙꓳˍ ꓟ ꓗꓪ ꓫꓸ ꓕꓱˍ ꓟ ꓗꓪ ꓧꓪꓸ ꓛꓲꓽ ꓠꓽ ꓔ꓿ ꓬ-ꓗꓴ 1 ꓕꓱ 19 ꓝꓲꓸ ꓗꓪ ꓐꓯˍ ꓟ ꓡꓰ ꓐꓰ ꓥꓪ ꓬꓲꓼ ꓥꓪ ꓠꓬꓲ ꓐꓴ ꓠ ꓠꓹ ꓟ ꓗꓪ ꓠꓲꓹ ꓞ ꓢꓲ ꓫꓸ ꓕꓱˍ ꓟ ꓗꓪ ꓠꓲꓹ ꓡꓯꓼ ꓢꓲ ꓠꓬꓲ ꓠꓲꓹ ꓟ ꓦꓶꓽˍ ꓟ ꓗꓪˍ ꓟꓲ ꓠꓲꓹ ꓡꓯꓼ ꓢꓴ ꓬꓰ ꓠꓹ ꓟ ꓢꓶꓸ ꓔ꓿ ꓮꓸ ꓫꓵ ꓗꓪ ꓥ ꓟꓲ ꓬꓲ ꓜꓲꓽ ꓚꓬꓹ ꓠꓬꓲ ꓢꓲ ꓠꓲ ꓢꓪꓸ ꓟꓶ ꓡꓰ ꓕꓯꓽ ꓢꓲˍ ꓡꓰ ꓟꓲꓽ ꓟ ꓬꓲ ꓪꓴꓸ ꓕꓽ ꓠꓬ ꓠꓴ ꓜꓶꓻ ꓠꓯꓸꓼ ꓗꓪ ꓫꓴ ꓡꓰ ꓓꓴ ꓟꓽ ꓙꓳ꓾ ꓞꓳ ꓡꓰ ꓓꓴ ꓟꓽ ꓙꓳ꓿ ꓕꓲ ꓕꓶꓻ ꓕꓲ ꓕꓶꓻ ꓔꓲ ꓑꓹ ꓞꓱꓼ ꓡ ꓔꓲ ꓑꓹ ꓬꓲ ꓠꓲꓹ ꓟ ꓩꓴ ꓢꓴ ꓠꓬ ꓝꓴꓲ ꓟꓽ ꓙꓳ ꓟꓽ ꓗꓷ ꓡꓰ ꓐꓯ ꓠ ꓟꓽ ꓔ ꓟꓬꓽ ꓢꓪꓸ ꓡꓰ ꓐꓯ ꓗꓷ ꓪ꓾ ꓑꓱꓽ ꓠ ꓟꓽ ꓔ ꓟꓲ ꓑꓱꓽ ꓗꓷ ꓪ꓾ ꓢꓴ ꓠꓲꓹ ꓟ ꓫꓸ ꓫꓵ ꓪ꓾ ꓕꓱ ꓡꓱ ꓫꓵꓽ ꓗ ꓡ꓿ ꓖꓳ ꓡꓱ ꓥ ꓟꓲ ꓣꓳ ꓠꓬ ꓪꓴꓸ ꓡꓰ ꓬꓰ ꓓꓴ ꓟꓽ ꓥ꓿ ꓠꓲꓹ ꓟ ꓠꓴꓽ ꓠꓴꓽ ꓠꓲꓹ ꓟ ꓫꓵꓻ ꓢꓲ ꓠꓲ ꓣꓳ ꓪꓴ-ꓢ ꓠꓯꓸꓼ ꓗꓪ ꓪꓴ-ꓢ ꓠꓲꓹ ꓒꓴˍ ꓟ ꓣꓳ ꓖꓳ ꓓꓱ ꓗꓪ ꓗꓶ ꓓꓴ ꓬꓰ ꓡꓯ꓿ ꓧꓪꓽ ꓙꓲ ꓡꓱꓸ ꓠꓬ ꓣꓳ ꓖꓳ ꓓꓱ ꓥꓳ꓿ ꓪꓴ-ꓢ ꓐꓯ ꓘꓶ ꓣꓳ ꓠꓯꓸꓼ ꓗꓪ ꓓꓯꓹ ꓕꓯꓽ ꓢꓲˍ ꓡꓰ ꓪꓴ-ꓢ ꓤ ꓠꓱ ꓒꓬꓱꓼ ꓡ ꓓ꓿ ꓠꓬꓲꓸ ꓟꓲꓽ ꓪꓴ-ꓢ ꓠꓵˍ ꓟ ꓣꓳ ꓠꓯꓸꓼ ꓗꓪ ꓗꓶ ꓔ ꓠꓬ ꓓꓳ ꓙꓰ 23 ꓕꓱ꓾ ꓓꓳ ꓙꓰ 23 ꓕꓱ 25꓾ 25 ꓝꓲꓸ ꓗꓪ ꓙꓳ ꓕꓲ ꓕꓳ ꓵˍ ꓠꓲ ꓠꓴ ꓪꓽ ꓬꓲꓹ ꓧꓳꓽ ꓧꓪꓽ ꓠꓴ ꓪꓽ ꓪꓴ-ꓢ ꓔꓯˍ ꓡꓰꓽ ꓣꓱꓽ ꓙ ꓠꓬ ꓐꓯ ꓕꓯ ꓠꓬ ꓪꓴ-ꓢ ꓬꓲ ꓠꓲꓹ ꓟ ꓗꓹ ꓛꓲ ꓡ ꓠꓹ ꓓꓰꓽ ꓞꓳ ꓙꓳˍ ꓠꓬ ꓐꓯˍ ꓟ ꓬꓲ ꓟꓸ ꓟꓲꓽ ꓥ ꓡꓳ꓿ ꓖꓳ ꓕꓯ ꓬꓲ ꓡꓰ ꓠꓴ ꓪꓽ ꓜꓽ ꓓꓴˍ ꓐꓰ ꓠꓴ ꓪꓽ ꓬꓲꓻ ꓙꓬ ꓔꓯ ꓶꓼ ꓥꓳꓽ ꓙꓱꓽ ꓖꓶˍ ꓥꓳ꓿ ꓜꓽ ꓓꓴ ꓟꓽ ꓖꓴ ꓡꓰ ꓝꓲ꓾ ꓬꓲꓻ ꓙꓬ ꓟꓽ ꓖꓴ ꓡꓰ ꓝꓲ ꓐꓯˍ ꓟ ꓬꓲ ꓟꓸ ꓟꓲꓽ ꓥꓳ꓿ ꓠꓴ ꓪꓽ ꓗꓳ ꓡꓳ ꓗꓪ ꓐꓰ ꓠꓻ ꓫꓵꓽ ꓠꓻ ꓙꓵꓽ ꓣꓴ ꓦ ꓗꓷˍ ꓥꓳ꓿ ꓠꓻ ꓓꓴ ꓒꓬꓽ ꓓꓴ ꓥ ꓟꓲ ꓠꓴ ꓔꓯ ꓠꓻ ꓡ ꓠꓹ ꓔ ꓥ ꓟꓲ ꓪꓴ-ꓢ ꓔꓯˍ ꓡꓰ ꓪꓴ-ꓢ ꓠꓯꓸꓼ ꓗꓪ ꓡꓰ ꓔꓬ ꓕꓽ ꓠꓻ ꓫꓵꓽ ꓠꓻ ꓙꓵꓽ ꓖꓶ ꓣꓴ ꓦ ꓗꓷ ꓓꓴ ꓥ꓿ ꓠꓴ ꓪꓽ ꓟꓵꓽ ꓗꓪ ꓤ ꓠꓱ ꓐꓬ ꓡꓰˍ ꓟ ꓞꓳ ꓡꓱꓽ ꓟ ꓟꓽ ꓙꓳ ꓝꓲ꓿ ꓥꓪ ꓡꓰ ꓠꓴ ꓪꓽ ꓦꓬꓼ ꓠꓬꓲ ꓵ ꓟꓲ ꓔꓯ ꓐꓲ ꓡꓰ ꓝꓲˍ ꓥꓳ꓿ ꓥꓪ ꓡꓰ ꓠꓴ ꓪꓽ ꓟꓲꓽ ꓙꓬ ꓗꓪ ꓙꓳ ꓛꓱꓽ ꓓꓴ ꓝꓲ ꓩꓴ ꓗꓷˍ ꓥꓳ꓿ ꓣꓳ ꓔꓯ ꓠꓶꓽ ꓡ ꓟꓽ ꓑꓶꓸ ꓬꓰ ꓠꓹ ꓥ꓿ ꓘꓴꓽ ꓒ ꓥ ꓡ꓾ ꓠꓴ ꓔꓯ ꓦꓴ ꓤ ꓢꓴ ꓥ ꓡ꓾ ꓧꓶꓽ ꓚꓱꓸ ꓓꓶꓽ ꓒ ꓥ ꓡ꓾ ꓠꓴ ꓔꓯ ꓓꓶꓽˍ ꓐꓰ ꓠꓲ ꓔ ꓥ ꓟꓲ ꓠꓴ ꓔꓯ ꓕꓲ ꓡ ꓟꓽ ꓑꓶꓸ꓿ ꓬꓲ ꓪꓽ ꓙꓳ ꓫꓵꓽˍ ꓥꓳ ꓐꓯˍ ꓟ ꓬꓲ ꓟꓸ ꓟꓲꓽ ꓥꓳ꓿ ꓥꓪ ꓡꓰ ꓠꓴ ꓪꓽ ꓛꓲ ꓬꓰ ꓠꓯꓹ ꓟ ꓞꓳ ꓫꓵꓽ ꓥ ꓔ ꓑꓳꓸ ꓔꓯ ꓢꓴ ꓔꓴ ꓡ ꓝꓲ ꓢꓲ ꓠꓴ ꓪꓽ ꓔꓯ ꓛꓴꓽ ꓙꓳ ꓢꓴ ꓐꓴ ꓮꓽ ꓙꓵ ꓔꓯ ꓠꓬ ꓬꓲ ꓪꓽ ꓗ ꓔꓯ ꓠꓴ ꓪꓽ ꓔꓯ ꓟꓳꓸ ꓒꓳꓹ ꓢꓲ ꓚꓱꓹ ꓬꓲꓼ ꓙˍ ꓥꓳ꓿ ꓒꓬꓱꓽ ꓟꓬ ꓟ ꓟꓶꓸ ꓕꓯ ꓟꓳꓸ ꓡ ꓥꓳ ꓐꓯ ꓔꓷꓹ ꓙꓵꓽ ꓧꓳꓽ ꓓꓴ ꓟ ꓓꓰꓽ ꓥꓳ꓿ ꓪꓴꓸ ꓡꓰ ꓗ ꓠꓯ ꓟ ꓕꓲ ꓗ ꓕꓯ ꓬꓰ ꓘꓰꓹ ꓥꓳ ꓝꓮꓲ ꓪꓴꓸ ꓡꓰ ꓘꓰꓹ ꓝꓲˍ ꓥꓳ ꓐꓯˍ ꓟ ꓬꓲ ꓟꓸ ꓟꓲꓽ ꓥ꓿ 28 ꓥꓪ ꓡꓰ ꓠꓴ ꓪꓽ ꓟꓲꓽ ꓕꓯ ꓗꓪ ꓐꓬꓽ ꓔꓴ ꓝꓲ ꓪꓴ ꓗꓷ ꓢꓲ ꓫꓵꓻ ꓪꓰ ꓡ ꓞꓳ ꓘꓷꓹ ꓠ ꓡ ꓞꓳ ꓧꓶꓻ ꓕꓶꓻ ꓡ ꓞꓳ ꓔꓯ ꓠꓴ ꓪꓽ ꓒꓬꓱꓽ ꓕꓯ ꓗꓪ ꓐꓰ ꓖꓼ ꓦ ꓗꓷˍ ꓥꓳ꓿ ꓟꓽ ꓙꓲˍ ꓟ ꓬꓰ-ꓢꓴ ꓣꓳ ꓔꓯ ꓛꓴꓽ ꓙꓳ ꓗꓸ ꓧꓪ ꓢꓴ ꓔꓯ ꓠꓬ ꓪꓴ-ꓢ ꓬꓲ ꓐꓬꓽ ꓔꓴ ꓝꓲ ꓪꓴ ꓡ ꓢꓲ ꓐꓴꓽ ꓤ ꓐꓴꓽ ꓙꓱ ꓡ ꓢꓲ ꓠꓲ ꓖꓳ ꓟ ꓔꓯ ꓔꓶꓸ ꓖꓳ ꓟ ꓔꓯ ꓔꓶꓸ ꓡ ꓣꓳ ꓑ ꓕꓬ ꓡꓰ ꓡ ꓟꓽ ꓑꓶꓸ ꓗꓷ ꓡ ꓥ꓿ 2025 ꓘꓳ ꓠꓯꓸꓼ ꓗꓪ ꓡꓳꓸ ꓠꓬ ꓕꓯ ꓙꓲ-ꓣꓴ-ꓓꓴ ꓮ ꓡꓲ ꓫꓵꓽ ꓙꓳˍ ꓥ ꓟꓲ ꓪꓴ-ꓢ ꓠꓯꓸꓼ ꓗꓪ ꓪꓴ-ꓢ ꓠꓵˍ ꓟ ꓣꓳ ꓖꓳ ꓓꓱ ꓗꓪ ꓧꓪꓽ ꓙꓲ ꓡꓵꓸ ꓕꓱ ꓟ ꓗꓪ ꓪꓴ-ꓢ ꓬꓲ ꓐꓯ ꓘꓶ ꓪꓴ-ꓢ ꓬꓲ ꓠꓲꓹ ꓡꓶꓽ ꓗꓶ ꓔ ꓠꓬ ꓮꓽ ꓢꓳ ꓑ ꓣꓳ ꓵ ꓗꓷ ꓟ ꓓꓳ ꓙꓰ 23 ꓕꓱ 25 28 ꓝꓲꓸ ꓗꓪ ꓐꓯˍ ꓟ ꓠꓬ ꓠꓴ ꓐꓱ ꓶ ꓥꓳ꓿ ꓣꓳ ꓙꓲ-ꓢꓴ ꓐꓱ ꓶ ꓥꓳ꓿ ꓣꓳ ꓐꓱ ꓶ ꓒꓬꓱꓼ ꓡ ꓥꓳ ꓐꓰ ꓢꓷꓸ ꓪ ꓓꓻ ꓥ꓿ ꓗꓳ ꓡꓱ ꓥ ꓟꓲ ꓟꓽ ꓠ ꓡꓳꓸ ꓢꓴ ꓐꓱ ꓶ ꓠꓬ ꓮꓽ ꓟꓬꓹ ꓫꓵꓽ ꓟꓽ ꓠ ꓡꓳꓸ ꓢꓴ ꓔꓯ ꓥ ꓟꓲ ꓕꓱ ꓡꓱ ꓮꓽ ꓟꓬꓹ ꓫꓵꓽ ꓙꓳˍ ꓥ꓿ ꓮ-ꓟꓳ-ꓢꓲ 5 ꓕꓱ 19 ꓝꓲꓸ ꓗꓪ ꓡ ꓞꓳ ꓕꓲ ꓣꓳ ꓠꓬ ꓡ ꓢꓯꓼ ꓔꓯˍ ꓐꓰ ꓛꓰꓹ ꓙꓰˍ ꓕꓯ ꓪꓴꓻ ꓒ ꓔꓯ ꓔꓳꓹ ꓜꓳꓽ ꓡꓰˍ ꓟ ꓡꓰ ꓐꓰ ꓥ ꓠꓬ ꓦꓲ ꓠꓯꓸꓼ ꓗꓪ ꓓꓵꓽ ꓡꓰ ꓢꓲ ꓖꓶꓹ ꓛꓲ ꓗꓪ ꓡꓯꓼ ꓒꓯꓹ ꓔꓳꓹ ꓗꓷ ꓠꓬ ꓩꓴ ꓕꓳꓹ ꓡ ꓟ ꓡꓰ ꓐꓰ ꓗꓹ ꓟ ꓦꓬꓼ ꓠꓬꓲ ꓛꓲ ꓡ ꓥꓳ꓿ ꓬꓲ ꓧꓪꓽ ꓧꓪꓽ ꓐꓯ ꓟꓴ ꓘꓶꓽˍ ꓟ ꓦꓬꓼ ꓠꓬꓲ ꓠꓯꓸꓼ ꓗꓪ ꓠꓬ ꓡ ꓞꓳ ꓕꓲ ꓣꓳ ꓔꓯ ꓠꓬ ꓡ ꓢꓯꓼ ꓟ ꓠꓲ ꓖꓼ ꓖꓼ ꓢꓲ ꓠꓲ ꓡ ꓛꓱꓽ ꓡꓰ ꓕꓲ ꓠꓲ ꓕꓲ ꓫꓵꓽ ꓛꓱꓽ ꓢꓲ ꓠꓲ ꓔꓷꓹ ꓧꓪꓽ ꓟ ꓗꓪ ꓠꓽ ꓠꓲ ꓮꓽ ꓡ ꓧꓪꓸ ꓣꓳ ꓐꓯ ꓕꓯ ꓪꓴꓻ ꓟ ꓕꓲ ꓟ ꓠꓲ ꓕꓲ ꓧꓪꓸ ꓖꓼ ꓝꓸ ꓖꓰ ꓡ ꓪ꓿ ꓡꓲ ꓟ ꓓ ꓪꓴꓻ ꓟ ꓔꓯ ꓔꓷꓹ ꓔꓷꓹ ꓧꓳ ꓧꓳ ꓢꓲ ꓠꓲ ꓢꓯꓼ ꓟ ꓡꓰ ꓮꓽ ꓡ ꓖꓴ ꓔ ꓢꓲ ꓠꓲ ꓦꓲ ꓘꓴ ꓛꓲ ꓡꓳ ꓐꓯ ꓢꓲ ꓗꓷ ꓛꓲ ꓐꓽ ꓗꓪ ꓳ ꓧꓶ ꓠꓲ ꓕꓲ ꓡꓰ ꓡꓯꓼ ꓒꓯꓹ ꓟ ꓔꓳꓹ ꓔꓯ ꓪꓴꓸ ꓗꓪ ꓩꓴ ꓟ ꓠꓬꓲ ꓐꓯ ꓢꓲ ꓔꓳ ꓪꓴꓸ ꓗꓪ ꓕꓳ ꓡꓳ ꓙꓳ꓿ ꓡ ꓢꓯꓹ ꓡꓲ ꓡꓰ ꓪꓴꓻ ꓔꓯ ꓡꓲ ꓟꓽ ꓓ꓿ ꓪꓴꓻ ꓔꓯ ꓡꓲ ꓡꓲ ꓠꓲ ꓩꓴ ꓔꓯ ꓡꓲ ꓟꓽ ꓓ ꓐꓯˍ ꓟ ꓬꓲ ꓟꓸ ꓟꓲꓽ ꓥ꓿ ꓟꓽ ꓠ ꓡꓳꓸ ꓢꓴ ꓐꓱ ꓶ ꓠꓬ ꓕꓱ ꓟꓬ ꓫꓵꓽ ꓟ ꓡ ꓥꓳ ꓙꓳ꓿ ꓬꓲ-ꓫꓲ-ꓚꓰ 6 ꓕꓱ 12 ꓝꓲꓸ ꓗꓪ ꓶꓼ ꓤ ꓗꓪ ꓔꓬ ꓢꓴ ꓠꓬ ꓠꓻ ꓓꓱꓽ ꓗꓪ ꓐꓰ ꓫꓵꓻˍ ꓥꓳ꓿ ꓒ ꓕꓲ ꓗꓪ ꓔꓬ ꓢꓴ ꓠꓬ ꓮꓸ ꓕꓽ ꓪꓴꓸ ꓒꓲꓹ ꓡꓰ ꓓꓳꓽ ꓡꓰˍ ꓥꓳ꓿ ꓜꓰꓻ ꓞꓹ ꓢꓲ ꓢꓯꓸ ꓔꓬ ꓢꓴ ꓔꓯ ꓠꓬ ꓦꓰꓼ ꓟꓷꓼˍ ꓟ ꓗꓪ ꓐꓰ ꓫꓵꓻˍ ꓥꓳ꓿ ꓕꓯ ꓮ ꓡꓲ ꓡꓰ ꓠꓲ ꓧꓪꓽ ꓙꓲ ꓡꓱꓸ ꓬꓲ ꓐꓲꓽ ꓟ ꓗꓪ ꓛꓱꓼ ꓡꓱꓼ ꓙꓲ ꓬꓲ ꓐꓲꓽ ꓟ ꓧꓳꓽ ꓗꓹ ꓠꓬꓹ ꓥꓳ꓿ ꓬꓲ ꓫꓵꓽ ꓟ ꓟꓽ ꓗꓷ ꓥꓳ꓿ ꓪꓴ-ꓢ ꓠꓵˍ ꓟ ꓬꓲ ꓫꓵꓽ ꓟ ꓟꓽ ꓗꓷ ꓥꓳ ꓐꓯ ꓥꓳ ꓐꓯ ꓠꓲ ꓡꓲ ꓓꓴ ꓠꓲ ꓟꓽ ꓙꓳ꓿ ꓬꓲ-ꓫꓲ-ꓚꓰ 6 ꓕꓱ 12 ꓝꓲꓸ ꓗꓪ ꓐꓯˍ ꓟ ꓠꓬ ꓥ ꓠꓽ ꓶꓼ ꓤ ꓘꓰ ꓠꓬ ꓤ ꓐꓳꓽ ꓓꓽ ꓟ ꓩꓴ ꓡꓳꓹ ꓠꓬ ꓠꓲ ꓐꓳꓽ ꓞꓰꓻ ꓟꓽ ꓘꓴ ꓠ ꓢꓲ ꓘꓴꓽ ꓖꓸ ꓘꓴ ꓠꓬ ꓖꓸ ꓘꓴ ꓡꓱꓼ ꓠꓬ ꓓꓴ ꓠꓴ ꓶꓼ ꓤ ꓗꓪ ꓔꓬ ꓥ ꓟꓲ ꓠꓻ ꓓꓱꓽ ꓟ ꓠꓲ ꓫꓵꓻ ꓡ ꓥꓳ ꓙꓳ꓿ ꓠꓻ ꓫꓵꓽ ꓟ ꓬꓲ ꓫꓵꓻ ꓡ ꓥꓳ ꓙꓳ꓿ ꓒ ꓕꓲ ꓔꓬ ꓥꓳ ꓐꓯ ꓠꓬ ꓮ ꓕꓽ ꓟ ꓠꓲ ꓗꓶꓸ ꓝꓲꓸ ꓓꓶ ꓡ ꓥꓳ ꓙꓳ꓿ ꓫꓵꓻ ꓜꓰꓽ ꓟꓶꓽ ꓜꓰꓽ ꓤ ꓟ ꓜꓰꓻ ꓡꓰ ꓥꓳ ꓐꓯ ꓠꓬ ꓦꓰꓼ ꓟꓷꓼˍ ꓟ ꓠꓲ ꓫꓵꓻ ꓝꓲˍ ꓥꓳ ꓙꓳ꓿ ꓶꓼ ꓤ ꓔꓬ ꓡꓰ ꓠꓻ ꓓꓱꓽ ꓫꓵꓻ ꓡ꓾ ꓒ ꓕꓲ ꓔꓬ ꓡꓰ ꓮ ꓕꓽ ꓓꓶ ꓡ꓾ ꓜꓰꓻ ꓡꓰ ꓚꓬꓹ ꓐꓯ ꓡꓰ ꓠꓻ ꓓꓱꓽ ꓟ ꓠꓲ ꓫꓵꓻ ꓡ꓿ ꓮ ꓡꓲ ꓘꓰꓹ ꓘꓰꓹ ꓖꓴ ꓟꓽ ꓓ ꓟ ꓔꓯ ꓟꓳꓸ ꓢꓷ ꓪ ꓓꓻ ꓥ꓿ ꓕꓱ ꓟ ꓠꓬ ꓧꓪꓽ ꓙꓲ ꓡꓱꓸ ꓗꓪ ꓬꓲ ꓐꓲꓽ ꓟ ꓧꓳꓽ ꓢꓴ ꓔꓯ ꓕꓱ ꓡꓱ ꓗꓹ ꓥꓳ ꓐꓯˍ ꓠꓴ ꓟ ꓔꓯ ꓢꓲ ꓢꓯꓼ ꓖꓶˍ ꓟ ꓥꓳ꓿ ꓬꓲ-ꓢ-ꓬ 24 ꓕꓱ 18 ꓝꓲꓸ ꓗꓪ꓾ 24 ꓕꓱ 18 ꓝꓲꓸ ꓗꓪ ꓕꓱ ꓡꓱ ꓐꓳ ꓔ ꓡꓳ꓿ ꓙꓳ ꓦꓲ ꓓꓴ ꓢꓯꓼ ꓑꓶꓸ ꓓꓴ ꓛꓰꓹ ꓙꓰ ꓢꓴ ꓠꓬ ꓟꓲ ꓘꓴ ꓗꓪ ꓞꓰꓻ ꓡꓰˍ ꓥꓳ꓿ ꓟꓲ ꓘꓴ ꓗꓪ ꓐꓰ ꓓꓯ ꓓꓳ ꓡ ꓢꓴ ꓠꓬ ꓪꓺꓼ ꓗꓪ ꓪꓴꓻ ꓡꓰˍ ꓥꓳ꓿ ꓮ ꓡꓲꓳ ꓐꓯ ꓠꓬ ꓟꓴꓽ ꓗꓪ ꓗꓪ ꓟ ꓠꓬꓲꓸ ꓟꓳꓻ ꓒꓲꓼ ꓒꓴ ꓗꓷꓳ꓿ ꓟꓲ ꓠꓯ ꓬꓲ ꓚꓰ ꓓꓵ ꓡꓰꓳ꓿ ꓪꓴ-ꓢ ꓠꓲꓹ ꓡꓶꓽ ꓟꓽ ꓛꓳˍ ꓕꓯ ꓬꓲ-ꓢ-ꓬ 24 ꓕꓱ 18 ꓝꓲꓸ ꓗꓪ ꓙꓳ ꓦꓲ ꓓꓴ ꓮ ꓠ ꓙꓲ ꓙꓲ ꓙꓳ ꓠ ꓘꓰꓻ ꓧꓪ ꓓꓽ ꓠꓲ ꓮꓽ ꓘꓶꓻ ꓙꓳ ꓤ ꓮꓽ ꓘꓶꓻ ꓘꓰꓻ ꓠꓽ ꓮꓽ ꓘꓶꓻ ꓡꓯꓼ ꓟꓲ ꓡ ꓠꓽ ꓙꓳ ꓟꓲ ꓠꓯ ꓘꓴ ꓟ ꓘꓴ ꓐꓴ ꓙꓳ ꓗꓪ ꓞꓳ ꓦꓲ ꓡ ꓪ꓿ ꓮꓽ ꓘꓶꓻ ꓙꓳ ꓠꓽ ꓮꓽ ꓘꓶꓻ ꓪ ꓜꓲ ꓦꓲ ꓟ ꓗꓪ ꓞꓰꓻ ꓡꓳ꓿ ꓟꓽ ꓜꓳꓽ ꓡꓯ ꓐꓯ ꓢꓲ ꓚꓬ ꓡꓯꓼ ꓤ ꓚꓬ ꓡꓯꓼ ꓢꓯꓼ ꓞꓰꓹ ꓑꓱꓼ ꓡꓱ ꓓꓯ ꓓꓯ ꓠꓲ ꓪꓴꓸ ꓗꓪ ꓪ ꓟ ꓕꓴ ꓟ ꓐꓴ ꓢꓲ ꓝꓲ ꓪ ꓟ ꓗꓪ ꓓꓰ ꓪꓴꓽ ꓡ ꓪ꓿ ꓙꓳ ꓦꓲ ꓓꓴ ꓗꓪ ꓐꓰ ꓛꓰꓹ ꓡꓰ ꓙꓰ ꓠꓬ ꓛꓰꓹ ꓠꓬ ꓟꓲ ꓘꓴ ꓞꓰꓻ ꓡꓰ꓾ ꓟꓲ ꓘꓴ ꓙꓳ ꓓꓯ ꓓꓳ ꓡ ꓠꓬ ꓪ ꓗꓪ ꓪꓴꓽ ꓡꓰ ꓡꓲ ꓖꓬ ꓡ ꓡꓯ ꓖꓬ ꓟ ꓓ꓿ ꓖꓳ ꓡꓱ ꓥ ꓟ ꓑꓶꓸ ꓓꓴ ꓮ ꓟꓶ ꓟꓲ ꓠꓯ ꓡꓳꓹ ꓬꓰˍ ꓟ ꓦꓬꓼ ꓠꓬꓲ ꓠꓯꓸꓼ ꓗꓪ ꓠꓬ ꓬꓲꓻ ꓧꓳꓽ ꓧꓪ ꓦꓬꓼ ꓠꓬꓲ ꓐꓯˍ ꓟ ꓐꓯ ꓟꓴ ꓘꓶꓽˍ ꓟ ꓦꓬꓼ ꓠꓬꓲ ꓛꓲ ꓡ ꓕꓽ ꓪꓴ-ꓢ ꓠꓵˍ ꓟ ꓣꓳ ꓠꓯꓸꓼ ꓗꓪ ꓣꓳ ꓖꓳ ꓓꓱ ꓗꓪ ꓪꓴ-ꓢ ꓠꓲꓹ ꓒꓴˍ ꓟ ꓟꓽ ꓗꓶꓸ ꓦ ꓕꓽ ꓠꓽ ꓠꓲ ꓕꓲ ꓟꓬ ꓫꓵꓽ ꓟ ꓠꓽ ꓠꓲ ꓕꓲ ꓟ ꓕꓯꓽ ꓢꓲ ꓕꓲ ꓟ ꓖꓼ ꓡ ꓥꓳ꓿ ꓡꓲ ꓟꓽ ꓓ ꓟ ꓙꓲ-ꓣꓴ ꓓꓴˍ ꓟꓲ ꓕꓱ ꓡꓱ ꓡ ꓥꓳ꓿ ꓖꓳ ꓡꓱ ꓥ ꓟꓲ ꓪꓴ-ꓢ ꓠꓲꓹ ꓒꓴˍ ꓟ ꓠꓯꓸꓼ ꓗꓪ ꓧꓪꓽ ꓙꓲ ꓡꓵꓸ ꓠꓯꓸꓼ ꓗꓪ ꓛꓱꓼ ꓡꓱꓼ ꓙꓲ ꓬꓲ ꓫꓵꓼ ꓗꓷ ꓦ ꓕꓽ ꓮꓽ ꓢꓳ ꓬꓲ ꓪꓴꓸ ꓓꓳ ꓙꓰ ꓕꓳ ꓶ ꓗꓪ ꓵˍ ꓟ ꓡꓰ ꓐꓰ ꓗꓹ ꓛꓲ ꓛꓲ ꓢꓯꓸ ꓔꓬ ꓪ꓾ ꓙꓳ ꓢ ꓢ ꓢꓯꓸ ꓔꓬ ꓪ꓾ ꓠꓲꓹ ꓟ ꓢ ꓓꓴ ꓠꓴ ꓜꓶꓻ ꓵ ꓟꓲ ꓐꓲ ꓡꓰ ꓝꓸ ꓥꓳ ꓐꓯˍ ꓪ꓿ ꓵ ꓟꓲ ꓐꓲ ꓡꓰ ꓝꓸ ꓥꓳ ꓐꓯ ꓠꓬ ꓜꓶꓻ ꓫꓵꓻ ꓟꓯꓻ ꓫꓵ ꓢꓲ ꓠꓲ ꓢꓯꓸ ꓔꓬ ꓝꓸ ꓥꓳ꓿ ꓟꓴꓽ ꓖꓪ ꓘꓴ ꓞꓲ ꓕꓲ ꓕꓱ ꓞꓲ ꓛꓳꓽ ꓝꓲ ꓗꓪ ꓙꓵꓻ ꓫꓬꓼ ꓢꓴ ꓔꓯ ꓠꓽ ꓥꓪ ꓡꓰ ꓬꓲ ꓔꓯ ꓜꓶꓻ ꓫꓵˍ ꓟ ꓡꓰ ꓠꓲꓹ ꓘꓪ ꓫꓵ ꓡꓰ ꓝꓸ ꓥꓳ ꓐꓰ ꓐꓳ ꓔ ꓥ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓠꓬꓲ ꓟꓲ ꓙꓵꓻ ꓡꓵꓸ ꓖꓳ ꓓꓱ ꓧꓪꓽ ꓙꓲ ꓡꓵꓸ ꓕꓱ ꓟ ꓠꓬ ꓚꓲ ꓛꓬ ꓖꓳ ꓓꓱ ꓥ ꓢꓲ ꓛꓱꓼ ꓡꓱꓼ ꓙꓵꓻ ꓬꓲ ꓡꓵ ꓠꓬ ꓚꓲ ꓛꓬ ꓠꓲꓹ ꓡꓶꓽ ꓥ ꓡꓳ꓿ ꓧꓪꓽ ꓠꓲꓹ ꓡꓶꓽ ꓥ ꓡꓳ꓿ ꓣꓳ ꓧꓪꓽ ꓖꓳ ꓓꓱ ꓠꓲꓹ ꓘꓪ ꓫꓵˍ ꓟ ꓥ ꓡꓳ꓿ ꓖꓳ ꓡꓱ ꓥ ꓟꓲ ꓛꓱꓼ ꓡꓱꓼ ꓙꓵꓻ ꓬꓲ ꓫꓵꓽ ꓠꓬ ꓪꓴ-ꓢ ꓠꓲꓹ ꓟ ꓢꓽˍ ꓟ ꓢꓲ ꓒꓽ ꓬꓰ-ꓢꓴ ꓗꓹ ꓛꓲˍ ꓟ ꓢꓲꓽ ꓫꓬ ꓟ ꓦ ꓠꓲꓹ ꓟ ꓢꓽˍ ꓟ ꓪꓴꓸ ꓡꓱ ꓫꓵꓽ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓙꓻ ꓡꓯꓽ ꓘꓳ ꓗꓷˍ ꓟ ꓪꓴ-ꓢ ꓬꓲ ꓟꓸ ꓟꓲ ꓔꓯ ꓡꓳꓸ ꓠꓬ ꓕꓯ ꓙꓵꓻ ꓡꓵꓸ ꓗꓪ ꓠꓬ ꓙꓵꓻ ꓫꓵꓽ ꓧꓳꓽ ꓙꓰ ꓡꓯ꓿ 2025 ꓘꓳꓼ ꓗꓪ ꓚꓳꓸ ꓠꓽ ꓠꓲ ꓮ ꓡꓲ ꓥ ꓟꓲ 2024 ꓘꓳꓼ ꓠꓯꓸꓼ ꓗꓪ ꓮꓽ ꓠꓲꓹ ꓕꓽ ꓧꓳꓸ ꓩꓴ ꓟꓽ ꓬꓯꓼˍ ꓟ ꓡꓳ ꓩꓴ ꓟꓽ ꓓ ꓟ ꓣꓳ ꓓꓽ ꓡꓰ ꓐꓰ ꓙꓳ ꓫꓵꓽ ꓠꓲꓹ ꓟ ꓫꓱꓹ ꓟꓽ ꓙꓲˍ ꓟ ꓫꓱꓹ ꓮꓽ ꓙꓵ ꓟ ꓠꓬ ꓧꓳꓸ ꓩꓴ ꓢꓲ ꓠꓲꓹ ꓣꓳ ꓠꓬ ꓪꓴ-ꓢ ꓠꓯꓸꓼ ꓗꓪ 2025 ꓘꓳꓼ ꓠꓯꓸꓼ ꓗꓪ ꓠꓬ ꓪ ꓜꓲ ꓧꓪꓽ ꓖꓳ ꓓꓱꓽ ꓕꓲ ꓠꓬꓲ ꓕꓲ ꓠꓬꓲ ꓟꓳꓽ ꓡ ꓠꓯꓹ ꓪꓴꓸ ꓡꓰ ꓟꓲ ꓦ ꓠꓯꓸꓼ ꓗꓪ ꓠꓬ ꓕꓲ ꓠꓬꓲ ꓡꓰ ꓕꓲ ꓠꓬꓲ ꓪꓴ-ꓢ ꓠꓯꓸꓼ ꓗꓪ ꓠꓬ ꓪ ꓜꓲ ꓕꓲ ꓡꓰ ꓠꓹ ꓟ ꓣꓳ ꓧꓪꓽ ꓙꓲ ꓡꓵꓸ ꓗꓪ ꓠꓬ ꓛꓱꓼ ꓡꓱꓼ ꓙꓵꓻ ꓬꓲ ꓫꓵꓼ ꓪꓴ-ꓢ ꓠꓵˍ ꓟ ꓬꓲ ꓫꓵꓼ ꓧꓳꓽ ꓙꓰ ꓡꓯ꓿ ꓖꓳ ꓕꓯ ꓟꓲ ꓠꓯ ꓗꓪ ꓢꓯꓸ ꓔꓬ ꓥ ꓟꓲ ꓶꓼ ꓙꓳ ꓫꓱꓹ ꓙꓳˍ ꓢꓰꓽ꓿ ꓮ ꓡꓲꓳ ꓐꓯ ꓠꓬ ꓬꓳ-ꓦ 15 ꓕꓱ 2 ꓝꓲ ꓠꓯꓸꓼ ꓗꓪ ꓡꓳꓸ ꓠꓬ ꓕꓯ ꓬꓰ-ꓢꓴ ꓠꓬ ꓛꓱꓼ ꓡꓱꓼ ꓚꓰ ꓥ ꓡꓳ꓿ ꓣꓳ ꓠꓽ ꓬꓲ ꓡꓯꓼ ꓗꓸ ꓥ ꓡꓳ꓿ ꓬꓲ ꓢꓶꓽ ꓓꓱꓼˍ ꓟ ꓡꓯꓼ ꓗꓸ ꓔꓯ ꓠꓬ ꓫꓬꓹ ꓔꓳꓹ ꓖꓶˍ ꓐꓯˍ꓾ ꓫꓬꓹ ꓡꓲꓸ ꓖꓶˍ ꓐꓯˍ꓾ ꓪ ꓜꓲ ꓓꓱꓼ ꓝꓲˍ ꓐꓯˍ꓾ ꓟꓽ ꓓꓱꓼˍ ꓟ ꓡꓯꓼ ꓗꓸ ꓔꓯ ꓠꓬ ꓧꓳꓽ ꓩꓴˍ ꓐꓯˍ꓾ ꓟꓽ ꓓꓱꓼˍ ꓟ ꓡꓯꓼ ꓗꓸ ꓮꓽ ꓠꓱ ꓕꓽ ꓟꓲ ꓧꓳꓽ ꓩꓴ ꓖꓳ ꓠꓬꓲꓸ ꓟꓬꓽ ꓟꓲ ꓣꓳ ꓔꓯˍ ꓟꓲ ꓕꓱ ꓡꓱ ꓧꓳꓽ ꓡ꓿ ꓖꓳ ꓠꓬꓲ ꓬꓲ ꓢꓶꓽ ꓓꓱꓼˍ ꓟ ꓡꓯꓼ ꓗꓸ ꓬꓰ ꓢꓲ ꓠꓲ ꓧꓪꓽ ꓖꓳ ꓓꓱ ꓗꓪ ꓧꓪꓸ ꓧꓪꓸ ꓓꓻ ꓓ ꓢꓯꓸ ꓔꓬ ꓠꓹ ꓟ ꓪꓴ-ꓢ ꓠꓲꓹ ꓡꓶꓽ ꓗꓪ ꓐꓰ ꓣꓳ 2025 ꓘꓳ ꓓꓵꓽ ꓙˍ ꓟ ꓗꓪ ꓠꓬ ꓪ ꓜꓲ ꓬꓲ ꓐꓶꓹ ꓕꓲ ꓚ ꓪꓴ-ꓢ ꓠꓲꓹ ꓒꓴˍ ꓟ ꓠꓯꓸꓼ ꓗꓪ ꓡꓯꓼ ꓫꓵ ꓕꓲ ꓔ ꓗ ꓑꓳꓸ ꓕꓲ ꓔ ꓓꓯ ꓙꓰ ꓡꓯ ꓐꓯ ꓢꓲ ꓠꓲ ꓢꓯꓼ ꓖꓶ ꓡꓯꓽ ꓘꓳˍ ꓟ ꓟꓸ ꓟꓲ ꓕꓱ ꓗꓪ ꓛꓲ ꓥ ꓪ꓿ ꓟꓸ ꓟꓲ ꓐꓱ ꓶ ꓕꓱ ꓗꓪ ꓚꓳꓹ ꓪꓽ ꓘꓴˍ ꓠꓲ ꓥꓪ ꓠꓴ ꓔꓯ ꓠꓲꓹ ꓠꓴ ꓢꓴ ꓥꓪ ꓠꓴ ꓐꓹ ꓐ ꓪꓴ-ꓢ ꓠꓴ ꓔꓯ ꓫꓸ ꓟꓴ꓿ ꓬꓰ-ꓢꓴ ꓠꓴ ꓠꓴ ꓟꓲ ꓠꓯ ꓓꓰ ꓗꓪ ꓔꓬ ꓕꓯ ꓧꓪꓽ ꓙꓲ ꓡꓱꓸ ꓐꓲꓽ ꓗꓪ ꓠꓬ ꓛꓱꓼ ꓡꓱꓼ ꓙꓲ ꓐꓲꓽ ꓧꓳꓽ ꓠ ꓔ꓾ ꓬꓲ ꓫꓵꓼ ꓗꓪ ꓠꓬ ꓬꓲ ꓫꓵꓼ ꓧꓳꓽ ꓠ ꓔ ꓐꓯˍ ꓟ ꓟꓸ ꓟꓲ ꓗꓪ ꓐꓰ ꓥꓪ ꓠꓴ ꓙꓻ ꓡꓯꓽ ꓘꓳˍ ꓕꓯ ꓠꓬꓲꓸ ꓟꓲ ꓥꓪ ꓠꓴ ꓘꓳꓼ ꓡꓱ ꓘꓳꓼ ꓫꓵꓽ ꓠꓬꓲꓽ ꓘꓳꓼ ꓚꓸ ꓗꓪ ꓑ ꓙꓽ ꓟꓶ ꓡꓰˍ ꓟ ꓐꓯ ꓘꓶꓽ ꓕꓱ ꓟ ꓠꓬ ꓥꓪ ꓠꓴ ꓠꓬ ꓡꓲ ꓥ ꓟꓲ 2025 ꓘꓳꓼ ꓠꓯꓸꓼ ꓗꓪ ꓠꓬ ꓛꓱꓼ ꓡꓱꓼ ꓙꓲ ꓬꓲ ꓫꓵꓼ ꓧꓳꓽ ꓙꓰ ꓠꓹ ꓟ ꓮ ꓡꓲ ꓕꓲ ꓣꓳ ꓠꓯꓸꓼ ꓗꓪ ꓥ ꓟꓲ ꓠꓴ ꓢꓲꓽ ꓫꓬ ꓟ ꓟꓬꓱꓽ ꓕꓱ ꓟ ꓠꓴ ꓬꓰ ꓙ ꓢꓲ ꓟꓽ ꓙꓲ ꓫꓱꓹ ꓟ ꓕꓲ ꓠꓬꓲ ꓗꓸ ꓠꓯꓸ ꓕꓲ ꓠꓬꓲ ꓧꓳꓸ ꓩꓴ ꓡꓳ ꓩꓴ ꓠꓹ ꓟ ꓠꓴ ꓡꓰ ꓥꓪ ꓠꓴ ꓔꓯ ꓢꓯꓼ ꓪ ꓧꓳꓽ ꓖꓶ ꓙ ꓡꓯ꓿ ꓟꓸ ꓟꓲ ꓕꓱ ꓟ ꓬꓲ ꓜꓲꓽ ꓚꓵ ꓔ ꓢꓲ ꓡꓯꓼ ꓫꓵ ꓠꓲꓹ ꓡꓶꓸ ꓢꓲꓽ ꓡꓶꓸ ꓢꓲ ꓞꓳ ꓙꓳˍ ꓟ ꓗꓪ ꓦ ꓙ ꓖꓴ ꓗꓪ ꓕꓲ ꓠꓬꓲ ꓗꓸ ꓠꓯꓸ ꓕꓲ ꓠꓬꓲ ꓤ ꓠꓱ ꓤ ꓢꓷꓸ ꓠꓲꓹ ꓢꓳ ꓢꓲ ꓪꓴꓽ ꓓꓯ ꓡ ꓟ ꓡꓰ ꓐꓰ ꓥꓪ ꓠꓴ ꓥ ꓟꓲ ꓠꓴ ꓤ ꓠꓴ ꓠꓱ ꓬꓰˍ ꓟ ꓗꓪ ꓪ ꓜꓲ ꓪ ꓜꓲ ꓠꓴ ꓔꓯ ꓠꓲꓹ ꓠꓵˍ ꓟ ꓗꓪ ꓪꓴꓽ ꓓꓯ ꓡ ꓠꓹ ꓟ ꓬꓰ ꓙ ꓡꓯ꓿ ꓟꓸ ꓟꓲ ꓕꓽ ꓟꓲ ꓡꓲ ꓝꓲ ꓐꓰ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿